ꓥ ꓪ ꓮꓽ ꓙꓵ ꓢꓴ ꓔꓯ ꓢꓲ ꓗꓪ ꓪꓴ-ꓢ ꓣꓱꓽ ꓛꓰˍ ꓐꓰ ꓢꓲ ꓡꓲ ꓟ ꓘꓳ ꓣꓴ ꓟꓶ ꓡꓰ ꓝꓲ꓿ ꓠꓬꓲ ꓟꓲ ꓕꓯ ꓗꓪ ꓐꓳ ꓔ ꓟ ꓐꓰ ꓕꓲ ꓡꓰ ꓫꓸ ꓟꓴˍ ꓟ ꓑꓮꓲ ꓥ ꓠꓬ ꓫꓸ ꓟꓴ ꓐꓯˍ ꓟ ꓪꓴ-ꓢ ꓡꓰ ꓣꓳ ꓔꓯ ꓕꓲ ꓘꓳꓼ ꓧꓪꓸ ꓧꓪ ꓗꓳ ꓡ ꓝꓲˍ ꓠꓬꓲ ꓪꓴ-ꓢ ꓔꓯ ꓫꓸ ꓟꓴ ꓐꓯˍ ꓟ ꓑꓮꓲ ꓜꓽ ꓜꓽ ꓕꓲ ꓟ ꓬꓲ ꓔꓬ ꓓꓴ ꓟ ꓥ ꓪ꓿ ꓫꓸ ꓟꓴ ꓐꓯ ꓕꓯ ꓠꓽ ꓠꓲ ꓜꓽ ꓪꓳꓽ ꓡꓳ ꓪꓳꓽ ꓑꓶꓸ ꓓꓴˍ ꓟꓲ ꓫꓸ ꓟꓴ ꓢꓯꓸ ꓔꓬ ꓪ ꓠꓬ ꓟꓲ ꓫꓸ ꓟꓴ ꓐꓯˍ ꓟ ꓬꓲ ꓟꓸ ꓟꓲ ꓥ ꓡꓳ꓿ ꓖꓳ ꓡꓱ ꓠꓬꓲ ꓫꓸ ꓟꓴ ꓐꓯˍ ꓟ ꓔꓯ ꓟꓳꓸ ꓗꓴꓸ ꓙꓲꓽ ꓙꓳ ꓢꓲ ꓫꓸ ꓟꓴ ꓐꓯˍ ꓟ ꓗꓸ ꓚꓵ ꓓꓽ ꓟ ꓔꓯ ꓟꓳꓸ ꓢꓳ ꓙ ꓡꓯꓽ ꓘꓳ ꓓꓴ ꓥ ꓪ꓿ ꓪꓴꓸ ꓗꓪ ꓟꓽ ꓢꓳ ꓙꓰˍ ꓕꓯ ꓕꓱ ꓗꓪ ꓮꓽ ꓠꓱ ꓞꓳ ꓟꓳꓽ ꓦꓬꓼ ꓠꓬꓲ ꓗꓪ ꓠꓬ ꓘꓶꓽ ꓫꓬꓹ ꓕꓲ ꓕꓴꓽ ꓜꓽ ꓪ ꓠꓹ ꓟ ꓠꓬ ꓢ ꓢꓸ ꓪ ꓜꓽ ꓟꓽ ꓓ꓿ ꓦ ꓟꓲ ꓘꓶꓹ ꓢꓲ ꓜꓲ ꓘꓶꓹ ꓛꓬꓼ ꓠ ꓡꓳ꓾ ꓬꓲ ꓟꓲ ꓘꓪ ꓠ ꓡꓳ꓾ ꓟꓳꓼ ꓠ ꓡꓳ꓿ ꓠꓬꓲꓽ ꓔꓱꓹ ꓛꓲ ꓟꓳꓼ ꓕꓽ ꓢꓲ ꓠꓲ ꓬꓲ ꓕꓴꓽ ꓕꓴꓽ ꓡ꓿ ꓢ ꓢꓸ ꓪ ꓜꓽ ꓟꓽ ꓓ꓿ ꓮꓽ ꓑꓴ ꓕꓲ ꓢꓶꓽ ꓜꓽ ꓪ ꓠꓹ ꓟ꓾ ꓮꓸ ꓒꓵꓽ ꓕꓲ ꓢꓶꓽ ꓜꓽ ꓪ ꓠꓹ ꓟ ꓟꓽ ꓢ꓿ ꓬꓲ ꓜꓲ ꓔꓶ ꓬꓲ ꓐꓱ ꓫꓬꓹ ꓥ ꓠꓬ ꓬꓲ ꓜꓳ ꓫꓬꓹ ꓪꓴꓸ ꓗꓪ ꓛꓲ ꓕꓲ ꓘꓳꓼ ꓟ ꓜꓲ ꓕꓲ ꓟꓶ ꓪ ꓜꓽ ꓓ꓿ ꓢꓶꓹ ꓢꓶ ꓡꓳ ꓢꓶ ꓜꓽ ꓪꓴꓽ ꓡꓳ ꓪꓴꓽ ꓜꓽ ꓫꓵꓽ ꓜꓽ ꓙꓵꓽ ꓥꓪ ꓠꓴꓽ ꓗꓳꓸ ꓡ ꓟ ꓗꓪ ꓜꓽ ꓠꓱ ꓦꓬꓼ ꓠꓬꓲ ꓗꓪ ꓦ ꓟꓲ ꓬꓲꓻ ꓤ ꓕꓽ ꓬꓲꓻ ꓑꓵꓸ ꓘꓳꓼ ꓠꓲ ꓐꓶꓻ ꓠ ꓡꓰ ꓖꓲ ꓡꓲꓳ ꓐꓯ ꓠꓲ ꓩꓴ ꓧꓪꓹ ꓕꓽ ꓕꓲ ꓘꓳꓼ ꓕꓽ ꓢꓲ ꓠꓲ ꓕꓲ ꓟꓶ ꓪ ꓜꓽ ꓓ ꓥ꓿ ꓠꓬꓲꓽ ꓟꓶ ꓪ ꓜꓽ ꓟꓽ ꓓ꓿ ꓟꓶ ꓞꓳ ꓟꓶ ꓠꓷꓹ ꓕꓱ ꓡꓱ ꓔ ꓕꓽ ꓢꓲ ꓠꓲ ꓟꓶ ꓞꓳ ꓛꓲ ꓡ ꓕꓽ ꓢꓲ ꓕꓲ ꓟꓶ ꓜꓽ ꓓꓰ ꓪ ꓜꓽ ꓓ ꓓꓴ ꓟ ꓥꓳ꓿ ꓜꓽ ꓥ ꓟꓲ ꓕꓱ ꓡꓱ ꓔꓳꓸ ꓫꓵꓽ ꓢ ꓢꓸ ꓪ ꓟꓽ ꓓ꓿ ꓮꓽ ꓘꓶꓸ ꓢꓯꓼ ꓕꓵꓼ ꓛꓲ ꓦ ꓟꓲ ꓟꓳꓻˍ ꓟ ꓬꓲꓻ ꓑꓵꓸ ꓠꓬ ꓜꓲ ꓠꓸ ꓑꓳ ꓘꓴꓻ ꓡꓱꓼˍ ꓟ ꓠꓬ ꓢꓶꓽ ꓡꓱꓼˍ ꓟ ꓐꓯ ꓖꓴ ꓟꓽ ꓓ꓿ ꓓꓲ ꓟꓲ ꓜꓻ ꓦ ꓟꓲ ꓟꓽˍ ꓟ ꓮꓸ ꓠꓬꓲꓽ ꓦ ꓟꓲ ꓟꓽˍ ꓟ ꓗꓪ ꓮꓽ ꓡꓴꓽ ꓔꓯ ꓦ ꓟꓲ ꓟꓽˍ ꓕꓯ ꓠꓴ ꓓꓵꓽ ꓙꓽ ꓠꓬꓲ ꓞꓳ ꓤ ꓥ ꓡꓰ ꓟꓽ ꓢꓲ ꓮꓸ ꓥ ꓥ ꓡꓰ ꓟꓽ ꓢꓲ ꓮꓽ ꓡꓴꓽ ꓥ ꓡꓰ ꓟꓽ ꓢꓲ ꓕꓲ ꓫꓵꓽ ꓠꓯ ꓠꓯ ꓐꓯ ꓠꓲ ꓠꓱꓸ ꓦꓱꓽˍ ꓓꓰ ꓗꓷ ꓗꓪ ꓛꓲ ꓢꓯꓼ ꓕꓵꓼ ꓠ ꓔ ꓓꓴ ꓟ ꓥꓳ꓿ ꓜꓻ ꓜꓽ ꓪ ꓠꓹ ꓟ ꓪꓴꓸ ꓡꓰ ꓥ ꓟ ꓑꓶꓸ ꓓꓴ ꓜꓽ ꓪꓴꓽ ꓡꓳ ꓪꓴꓽ ꓔꓯ ꓚꓰꓼ ꓢꓴ ꓪꓴ-ꓢ꓾ ꓜꓽ ꓔꓯ ꓣꓱꓽ ꓡ ꓝꓲ ꓢꓴ ꓪꓴ-ꓢ꓾ ꓟꓬꓽ ꓡ ꓐꓶꓹ ꓡ ꓝꓲ ꓢꓴ ꓪꓴ-ꓢ ꓪꓴꓸ ꓟ ꓠꓬ ꓣꓳ ꓢꓷꓸ ꓓꓴ ꓟ ꓥ ꓪ꓿ ꓮ ꓟꓶ ꓣꓳ ꓡꓯꓼ ꓕꓲ ꓔꓳꓹ ꓜꓳꓽ ꓔꓬ ꓟ ꓗꓪ ꓠꓬ ꓢꓷꓹ ꓢꓷ ꓡꓳ ꓢꓷ ꓟꓳꓼ ꓡꓳ ꓠꓵꓽ ꓡꓰ ꓪ ꓜꓽ ꓓ꓾ ꓢ ꓘꓪ ꓠꓵꓽ ꓡꓰ ꓪ ꓜꓽ ꓓ꓾ ꓜꓽ ꓪꓴꓽ ꓡꓳ ꓪꓴꓽ ꓜꓽ ꓑꓲꓸ ꓟ ꓠꓬ ꓕꓲ ꓘꓳꓼ ꓚꓳ ꓡꓳ ꓡꓳ ꓜꓽ ꓑꓲꓸ ꓜꓽ ꓪ ꓓ꓿ ꓗꓳ ꓐꓽ ꓖꓰ ꓢꓲ ꓠꓲ ꓪꓴꓽ ꓗꓹ ꓥꓳ ꓐꓯ ꓬꓰ ꓜꓽ ꓑꓲꓸ ꓟ ꓠꓬ ꓮꓸ ꓫꓵ ꓡꓰ ꓪꓴꓽ ꓖꓴ ꓟꓽ ꓓ꓿ ꓮ ꓕꓯ ꓖꓶ ꓙꓳˍ ꓥꓳ꓿ ꓟꓶꓽ ꓞꓳꓽ ꓟꓶꓽ ꓠꓷꓹ ꓟꓽ ꓢꓷꓸ ꓪ꓿ ꓕꓱ ꓡꓱ ꓫꓵꓽ ꓦꓬꓼ ꓠꓬꓲ ꓪꓴ-ꓢ ꓡꓰ ꓣꓳ ꓔꓯ ꓚꓳ ꓩꓴ ꓡ ꓢꓲ ꓮꓽ ꓠꓱ ꓟ ꓞꓳ ꓟꓳꓼ ꓕꓲ ꓤꓶꓻ ꓗꓪ ꓠꓬ ꓛꓲ ꓪꓵꓽ ꓡꓯꓼ ꓪꓵ ꓢꓯꓼ ꓩꓴ ꓞꓹ ꓚꓲꓸ ꓖ ꓤ ꓖ ꓜꓲꓽ ꓝꓲꓸ ꓠꓬꓲꓽ ꓕꓱ ꓩꓴ ꓪ ꓡꓰ ꓪ꓿ ꓖꓳ ꓡꓱ ꓥ ꓟꓲ ꓮ ꓟꓶ ꓣꓳ ꓦꓬꓼ ꓠꓬꓲ ꓗꓪ ꓠꓬ ꓪꓴꓸ ꓠꓬꓲ ꓩꓴ ꓛꓲˍ ꓡ꓿ ꓪꓴꓸ ꓠꓬꓲ ꓩꓴ ꓟꓽ ꓛꓲ꓿ ꓪꓴ-ꓢ ꓡꓰ ꓡꓳ ꓡꓳ ꓤ ꓗꓪ ꓐꓰ ꓤ ꓪ ꓠꓹ ꓟ ꓖꓪ ꓙꓬ ꓡꓰ ꓟꓽ ꓙꓬ ꓞꓹ ꓡꓰ ꓟꓽ ꓞꓹ ꓪ ꓫꓵꓽ ꓗꓪ ꓙ ꓡꓱꓼ ꓛꓳ ꓛꓳ ꓢꓲ ꓠꓲ ꓢ ꓢ ꓪ ꓜꓽ ꓓꓻ ꓟ ꓦꓬꓼ ꓠꓬꓲ ꓣꓳ ꓔꓯ ꓖꓶ ꓡ ꓠꓬꓲ ꓪꓴ-ꓢ ꓔꓯ ꓫꓸ ꓟꓴ ꓐꓯˍ ꓟ ꓠꓽ ꓠꓲ ꓮꓸ ꓓꓲꓽ ꓐꓯ ꓒꓬꓸ ꓟ ꓐꓰ ꓮꓽ ꓠꓱ ꓢꓴ ꓕꓲ ꓘꓶꓽ ꓐꓯ ꓬꓰ ꓣꓳ ꓠꓬ ꓢ ꓘꓶꓽ ꓛꓲ ꓐꓯ ꓙꓲꓽ ꓙꓳ ꓫꓵꓽ ꓥ ꓪ꓿ ꓮꓽ ꓠꓱ ꓗꓪ ꓟ ꓞꓳ ꓟꓳꓽ ꓕꓲ ꓤꓶꓻ ꓗꓪ ꓠꓬ ꓮꓽ ꓘꓶꓸ ꓢꓯꓼ ꓩꓴ ꓢꓲ ꓠꓲ ꓪ ꓜꓽ ꓮ ꓟꓶ ꓣꓳ ꓦꓬꓼ ꓠꓬꓲ ꓗꓪ ꓠꓽ ꓦꓲ ꓟ ꓫꓱꓽ ꓫꓱꓽ ꓕꓲ ꓠꓽ ꓢꓲꓽ ꓐꓯ ꓕꓲ ꓢꓶꓽ ꓪ ꓜꓽ ꓪ꓿ ꓖꓪ ꓖꓳ ꓡꓳ ꓖꓳ ꓡꓳ ꓟꓶ ꓛꓬ ꓙꓰ ꓟ ꓠꓲ ꓦꓲ ꓟ ꓔꓯ ꓕꓴ ꓩꓴ ꓞꓹ ꓩꓴ ꓥꓳ ꓐꓯ ꓠꓬ ꓮꓽ ꓑꓴ ꓮꓸ ꓒꓵꓽ ꓪ ꓜꓽ ꓓ꓿ ꓜꓽ ꓪꓴꓽ ꓡꓳ ꓢꓸ ꓢꓸ ꓡꓰ ꓧꓹ ꓜꓽ ꓓ ꓟ ꓮ ꓟꓶ ꓣꓳ ꓜꓶꓻ ꓣꓳ ꓜꓽ ꓠꓱ ꓐꓴ ꓔꓯ ꓠꓬ ꓕꓱ ꓟ ꓟꓽ ꓟꓲ ꓠꓹ ꓟ ꓐꓱ ꓟ ꓠꓽ ꓠꓲ ꓣꓳ ꓠꓴ ꓦꓲ ꓗꓪ ꓟꓲ ꓠꓯꓹ ꓘꓴꓸ ꓤ ꓙꓳˍ ꓥꓳ ꓐꓯ ꓶ ꓗꓪ ꓕꓲ ꓫꓵꓽ ꓫꓵꓽ ꓔꓶ ꓟꓸ ꓪꓴꓽ ꓠꓽ ꓔ꓿ ꓤ ꓠꓱ ꓐꓴ ꓮꓸ ꓖꓼ ꓔꓳ ꓔꓳ ꓡꓳ ꓓꓰ ꓖꓴ ꓡ ꓢꓲ ꓠꓲ ꓢ ꓢꓸ ꓜꓽ ꓪꓸ ꓛꓲ ꓶ ꓠꓲ ꓗꓹ ꓬꓲ ꓥꓳ ꓢꓯꓸ ꓖꓼ ꓢ ꓠꓬꓽ ꓜꓲ ꓟ ꓑꓶꓸ ꓓꓴ꓿ ꓖꓳ ꓡꓱ ꓥ ꓟ ꓑꓶꓸ ꓓꓴ ꓠꓬꓲꓸ ꓟꓲ ꓫꓸ ꓟꓴ ꓑꓮꓲ ꓐꓯˍ ꓟ ꓠꓽ ꓠꓲ ꓪꓴ-ꓢ ꓡꓰ ꓣꓳ ꓔꓯ ꓜꓶꓻ ꓦꓬꓼ ꓠꓬꓲ ꓠꓯꓸꓼ ꓗꓪ ꓕꓱ ꓗꓪ ꓢꓯꓸ ꓔꓬ ꓝꓲ ꓢꓲ ꓠꓲ ꓬꓲꓻ ꓑꓵꓸ ꓟꓽ ꓘꓳꓼ꓾ ꓬꓲꓻ ꓑꓵꓸ ꓠꓬ ꓝꓲ ꓠꓸ ꓑꓳ ꓟꓽ ꓡꓱꓼ꓾ ꓠꓬ ꓢꓲ ꓟꓽ ꓡꓱꓼ ꓗꓪ ꓛꓲ ꓞꓹ ꓢꓸ ꓤ ꓕꓱ ꓡꓱ ꓒꓴ ꓗꓪ ꓙꓳ ꓪꓴꓻ ꓤ ꓟꓶˍ ꓟ ꓑꓶꓸ ꓓꓴ ꓪꓴ-ꓢ ꓔꓯ ꓮꓽ ꓘꓶꓹ ꓫꓸ ꓟꓴ ꓐꓯ ꓙꓲꓽ ꓙꓳˍ ꓓꓴ ꓟ ꓕꓱ ꓟ ꓥ ꓪ꓿ ꓖꓳ ꓠꓬꓲ ꓠꓬꓲꓸ ꓟꓲ ꓫꓸ ꓟꓴ ꓐꓯˍ ꓟ ꓠꓬ ꓮꓽ ꓟꓲ ꓠꓬꓲꓸ ꓟꓲ ꓫꓸ ꓠꓯ ꓕꓲ ꓢ ꓠꓬꓲ ꓟ ꓠꓯꓸꓼ ꓗꓪ ꓮ ꓡꓲ ꓥ꓾ ꓠꓴ ꓕꓱ ꓗꓪ ꓑꓮꓲ ꓟꓲꓽ ꓗꓪ ꓥ ꓠꓬ ꓕꓱ ꓗꓪ ꓪꓽ ꓘꓴ ꓦꓲ ꓐꓱ ꓟ ꓗꓪ ꓠꓴ ꓮ ꓡꓲ ꓫꓵꓽ ꓟꓲꓽ ꓬꓰ ꓔꓬ ꓡ꓿ ꓮ ꓟꓬ ꓫꓵꓽ ꓬꓰˍ ꓟ ꓙꓵꓽ ꓠꓬ ꓮꓽ ꓟ ꓑꓶꓸ ꓓꓴ ꓥ ꓡ꓾ ꓮꓸ ꓫꓵ ꓪꓴꓸ ꓠꓬꓲ ꓥ ꓡ꓿ ꓫꓸ ꓟꓴˍ ꓟ ꓑꓮꓲ ꓑꓶꓸ ꓓꓴ ꓠꓴ ꓢꓯꓼ ꓓꓳ ꓖꓴ ꓗꓪ ꓓꓳˍ ꓥꓳ꓾ ꓠꓴ ꓪꓽ ꓓꓳ ꓖꓴ ꓗꓪ ꓓꓳˍ ꓥꓳ꓿ ꓠꓬꓲꓸ ꓟꓲ ꓮꓽ ꓟꓲ ꓫꓵꓻ ꓟꓲ ꓢ ꓠꓬꓲ ꓕꓱ ꓟ ꓠꓯꓸꓼ ꓗꓪ ꓬꓰ ꓗꓷ ꓟ ꓙꓵꓽ ꓠꓬ ꓪꓴ-ꓢ ꓔꓯ ꓫꓸ ꓟꓴ ꓐꓯˍ ꓟ ꓬꓲ ꓟꓸ ꓟꓲꓽ ꓥ ꓡꓳ꓿ ꓫꓸ ꓟꓴ ꓐꓯ ꓧꓪꓽ ꓠꓲꓹ ꓢꓲ ꓠꓴ ꓦꓬꓼ ꓟꓽ ꓔꓬ ꓔꓯ ꓕꓱ ꓗꓪ ꓡ ꓢꓲ ꓠꓲ ꓟꓳꓻ ꓓꓳ ꓧꓪꓽ ꓞꓷꓹ ꓖꓴ꓾ ꓡꓳꓸ ꓘꓶꓸ ꓧꓪꓽ ꓞꓷꓹ ꓖꓴ꓾ ꓢꓯꓼ ꓗꓷ ꓧꓪꓽ ꓞꓷꓹ ꓖꓴ ꓢꓲ ꓠꓲ ꓗꓪ ꓡ ꓢꓲ ꓠꓲ ꓟꓬꓱꓽ ꓬꓲꓻ ꓡ ꓟ ꓢꓯꓼ ꓕꓵꓼ ꓡ ꓟ ꓕꓱ ꓟ ꓠꓬ ꓪꓴ-ꓢ ꓥꓪ ꓔꓯ ꓠꓲꓹ ꓠꓵ ꓢꓲ ꓥꓪ ꓔꓯ ꓢꓯꓸ ꓔꓬ ꓝꓲˍ ꓠꓬꓲ ꓤ ꓪ ꓓꓳ ꓪ ꓠꓬꓲ ꓪꓴ-ꓢ ꓠꓴ ꓔꓯ ꓫꓸ ꓟꓴ ꓐꓯˍ ꓟ ꓡꓯꓼ ꓕꓲ ꓐꓯˍ ꓟ ꓠꓬ ꓕꓱ ꓫꓵꓽ ꓡꓯꓼ ꓒꓯꓹ ꓬꓰ ꓓꓳ ꓡ ꓟ ꓫꓸ ꓟꓴ ꓐꓯ ꓠꓬ ꓙꓵꓽ ꓗ ꓐꓯ ꓟꓸ ꓞꓲ ꓛꓳꓽ ꓕꓱ ꓞꓲ ꓛꓳꓽ ꓝꓲꓸ ꓗꓪ ꓐꓯ ꓕꓯ ꓕꓲ ꓘꓳꓼ ꓢ ꓧꓪꓹ ꓙꓱ-ꓣꓴ-ꓢ-ꓡꓱ ꓗꓪ ꓑꓮꓲ ꓗꓪ ꓡ ꓠ ꓔ ꓥ꓿ ꓟꓽ ꓡ ꓢꓴ ꓔꓯ ꓟꓶꓽ ꓦ ꓟꓽ ꓦ ꓖꓶ ꓐꓯꓳ꓿ ꓖꓳ ꓡꓱ ꓥ ꓟ ꓑꓶꓸ ꓓꓴ ꓣꓱꓽ ꓠꓬꓲꓸ ꓟꓲ ꓣꓳ ꓥ ꓟꓲ ꓕꓲ ꓘꓳꓼ ꓢ ꓧꓪꓹ ꓑꓮꓲ ꓬꓰ ꓓꓴ ꓟ ꓥ ꓪ꓿ ꓑꓮꓲ ꓬꓰ ꓕꓯ ꓠꓬ ꓫꓸ ꓟꓴ ꓟ ꓑꓮꓲ ꓠꓯꓸꓼ ꓗꓪ ꓫꓸ ꓟꓴ ꓐꓯ ꓕꓯ ꓬꓲꓻ ꓧꓪꓽ ꓧꓪꓽ ꓡꓰ ꓠꓴ ꓔꓯ ꓶꓼ ꓛꓳ ꓡ ꓝꓲˍ ꓟ ꓔꓯ ꓚꓬꓹ ꓠꓬꓲ ꓢꓲ ꓠꓲ ꓬꓲ ꓖꓳ ꓕꓽ ꓡꓯꓹ ꓐꓱ ꓡꓯ ꓗꓹ ꓫꓸ ꓟꓴ ꓟ ꓑꓮꓲ ꓗꓪ ꓡ ꓢꓲ ꓠꓬꓲ ꓬꓲ ꓖꓳ ꓟꓽ ꓡ꓿ ꓮ ꓡꓲ ꓥ ꓟꓲ ꓠꓴ ꓔꓯ ꓪꓴ-ꓢ ꓡꓰ ꓮꓸ ꓫꓵ ꓶꓼ ꓛꓳ ꓡ ꓝꓲˍ ꓠꓬ ꓕꓲ ꓫꓵꓽ ꓤ ꓔꓲ ꓔꓯꓹ ꓢꓲ ꓡꓯꓼ ꓐꓯ ꓠꓴ ꓟ ꓙꓵꓽ ꓗ ꓐꓯ ꓟ ꓞꓲ ꓛꓳꓽ ꓕꓱ ꓞꓲ ꓛꓳꓽ ꓝꓲꓸ ꓗꓪˍ ꓟꓲ ꓖꓳ ꓡꓱ ꓐꓯˍ ꓐꓷ꓿ ꓖꓳ ꓟ ꓡꓰ ꓐꓰ ꓠꓬꓲꓸ ꓟꓲ ꓣꓳ ꓘꓴ ꓜꓲ ꓞꓳ ꓐꓴ ꓥ ꓟꓲ ꓢꓯꓼ ꓪꓽ ꓓꓳ ꓢꓴ ꓓꓴ꓾ ꓢꓯꓼ ꓩꓴ ꓢꓴ ꓢꓯꓼ ꓩꓴ꓾ ꓜꓽ ꓓꓴ ꓔꓯꓹ ꓢꓴ ꓔꓯ꓾ ꓒꓴ ꓔꓯꓹ ꓢꓴ ꓔꓯ꓾ ꓜꓻ ꓒꓴ ꓮꓸ ꓫꓵ ꓮꓸ ꓫꓵ ꓕꓱ ꓡꓱ ꓔꓯꓹ ꓢꓲ ꓠꓲ ꓣꓳ ꓑꓮꓲ ꓕꓲ ꓟ ꓬꓲ ꓒꓬꓱꓼ ꓡ ꓠꓴ ꓟ ꓥ ꓪ꓿ ꓕꓱ ꓟ ꓠꓬ ꓪꓴ-ꓢ ꓟꓲ ꓓꓳꓽ ꓥꓳ꓾ ꓪꓴ-ꓢ ꓪꓴꓸ ꓠꓬꓲ ꓥꓳ꓿ ꓖꓳ ꓠꓬꓲ ꓣꓳ ꓠꓬ ꓗꓹ ꓛꓲ ꓛꓲ ꓪꓴ-ꓢ ꓔꓯ ꓠꓲꓹ ꓟ ꓑꓬꓱꓽ ꓑꓬꓱꓽ ꓠꓬꓲ ꓡꓯꓼ ꓡꓳ ꓡꓳˍ ꓡꓰ ꓕꓲ ꓧꓪꓹ ꓕꓲ ꓧꓪꓹ ꓑꓮꓲ ꓕꓲ ꓟ ꓛꓲ ꓕꓽ ꓠꓽ ꓠꓲ ꓥ ꓠꓴꓽ ꓗꓳꓸ ꓡ ꓟ ꓦꓬꓼ ꓠꓬꓲ ꓗꓪ ꓠꓬ ꓮꓽ ꓘꓶꓸ ꓠꓲꓹ ꓢꓲꓽ ꓧꓳ ꓥ꓿ ꓕꓲ ꓫꓵꓽ ꓫꓵꓽ ꓑꓶꓸ ꓓꓴ ꓟꓲ ꓠꓲꓹ ꓢꓲꓽ ꓛꓳꓽ ꓒꓯꓹ ꓠꓲꓹ ꓕꓱ ꓡꓱ ꓐꓯˍ ꓟ ꓑꓶꓸ ꓓꓴ ꓑꓮꓲ ꓟꓲꓽ ꓑꓶꓸ ꓓꓴ ꓠꓲꓹ ꓟ ꓠꓯ ꓡꓯꓽ ꓘꓳ ꓠꓲꓹ ꓢꓲꓽ ꓠꓲꓹ ꓢꓰꓹ ꓠꓲ ꓢꓰꓼ ꓡꓯꓽ ꓘꓳˍ ꓐꓯ ꓠꓲ ꓠꓴ ꓔꓯ ꓢꓰꓼ ꓩꓴˍ ꓐꓯ ꓗꓪ ꓛꓲˍ ꓟꓲ ꓗ ꓡ ꓠꓸ ꓪꓳꓽ ꓫꓵꓽ ꓥ ꓪ꓿ ꓖꓳ ꓡꓱ ꓠꓬꓲ ꓮ ꓟꓶ ꓣꓳ ꓦꓬꓼ ꓠꓬꓲ ꓗꓪ ꓪꓴ-ꓢ ꓔꓯ ꓪ ꓜꓲ ꓢꓷꓸ ꓡꓰˍ ꓟ ꓑꓶꓸ ꓓꓴ ꓑꓮꓲ ꓕꓲ ꓟ ꓬꓰˍ ꓥ ꓟꓲ ꓟꓽ ꓓ ꓟꓽ ꓢ ꓠꓲꓹ ꓢꓲꓽ ꓠꓲ ꓔꓵꓽ ꓡꓵꓽ ꓤ ꓔꓵꓽ ꓡꓵꓽ ꓔꓳꓸ ꓫꓵꓽ ꓟꓽ ꓟꓳꓻ꓿ ꓪꓴ-ꓢ ꓔꓯ ꓫꓸ ꓟꓳ ꓐꓯ ꓖꓴ ꓟꓽ ꓓ꓿ ꓳ' ꓟ ꓠꓯꓹ ꓗꓪ ꓛꓬ ꓢꓲꓽ ꓡꓯ꓿ ꓕꓲ ꓕꓲ ꓑꓹ ꓗꓪ ꓠꓬ ꓫꓸ ꓟꓴˍ ꓟ ꓗꓸ ꓚꓵ ꓔꓯꓹ ꓟꓳꓸ ꓙꓰˍ ꓥꓳ꓿ ꓫꓸ ꓟꓴˍ ꓟ ꓗꓸ ꓚꓵ ꓕꓱ ꓟ ꓠꓬ ꓬꓲ ꓪꓴꓸ ꓕꓲ ꓟ ꓠꓬ ꓡꓴꓽ ꓘꓹ 17 ꓕꓱ 17 ꓝꓲꓸ ꓗꓪ꓾ ꓡꓴꓽ ꓘꓹ ꯊꓳ ꓶ 17 ꓕꓱ 17 ꓝꓲꓸ ꓗꓪ ꓕꓱ ꓡꓱ ꓐꓳ ꓔ ꓡꓳ꓿ ꓬꓰ-ꓢꓴ ꓡꓰ ꓓꓻ ꓡꓰ ꓢꓴ ꓠꓬ ꓞꓲ ꓣꓳ ꓟꓽ ꓥ ꓡ꓾ ꓠꓱꓸ ꓐꓯꓼ ꓗꓳꓸ ꓣꓳ ꓟ ꓮ ꓡꓲ ꓗꓪ ꓙꓰ ꓗꓸ ꓡ꓿ ꓐꓶꓽ ꓞꓳ ꓕꓱ ꓕꓲ ꓣꓳ ꓟꓽ ꓥ ꓠꓬ ꓪꓴ-ꓢ ꓔꓯ ꓟꓬꓱ ꓓꓳꓽ ꓖꓶ ꓠꓹ ꓟ ꓚꓱꓹ ꓬꓲꓼ ꓡ ꓢꓴ ꓟꓽ ꓙꓳˍ ꓡ ꓐꓯˍ ꓡꓳ꓿ ꓫꓸ ꓟꓴˍ ꓟ ꓗꓹ ꓛꓲ ꓠꓬ ꓪꓴ-ꓢ ꓔꓯ ꓟꓬꓱ ꓓꓳꓽ ꓖꓶ ꓡ ꓠꓹ ꓟ ꓪꓴ-ꓢ ꓪꓴꓸ ꓠꓬꓲ ꓥ ꓪ꓿ ꓪꓴ-ꓢ ꓡꓰ ꓥꓪ ꓠꓴꓽ ꓔꓯ ꓛꓲ ꓘꓱꓹ ꓡꓯꓽ ꓘꓱꓹ ꓟꓽ ꓗꓷ ꓡꓰ ꓝꓲ꓾ ꓡꓯꓼ ꓒꓯꓹ ꓟꓽ ꓘꓱꓻ ꓡꓰ ꓝꓲ꓾ ꓟꓬ ꓢꓶꓽ ꓟꓽ ꓑꓳ ꓡꓰ ꓝꓲ ꓠꓬꓲ ꓪꓴ-ꓢ ꓠꓴ ꓔꓯ ꓫꓸ ꓟꓴ ꓪ꓿ ꓥ ꓡꓯꓼ ꓒꓯꓹ ꓑꓶꓸ ꓓꓴ ꓠꓴ ꓔꓯ ꓫꓸ ꓟꓴ ꓐꓯ꓿ ꓦ ꓐ ꓤ ꓠꓱ ꓐꓴ ꓞꓳ ꓡꓯꓸ ꓪꓽ ꓡꓯꓸ ꓐꓴ ꓕꓲ ꓗꓪ ꓡꓯꓼ ꓒꓯꓹ ꓕꓱ ꓡꓱ ꓛꓲ ꓠ ꓛꓲ ꓕꓱ ꓡꓱ ꓟꓳꓸ ꓠ ꓟꓳꓸ ꓬꓰ ꓡ ꓟ ꓥ ꓟꓲ ꓥꓪ ꓛꓲ ꓒꓯꓹ ꓡꓯꓼ ꓒꓯꓹ ꓧꓪꓸ ꓧꓪ ꓢꓯꓸ ꓔꓬ ꓠꓬꓲ ꓪꓴ-ꓢ ꓥꓪ ꓠꓴ ꓔꓯ ꓟꓲ ꓓꓳꓽ ꓖꓶˍ ꓥꓳ꓾ ꓠꓴ ꓔꓯ ꓫꓸ ꓟꓴ ꓠꓲꓹ ꓟ ꓗꓪ ꓕꓱ ꓡꓱ ꓐꓯ ꓢꓲ ꓠꓲ ꓔꓯ ꓐꓬꓱꓽ ꓬꓰˍ ꓟ ꓬꓲ ꓫꓵꓹ ꓙꓵꓽ ꓗꓪ ꓥ ꓟꓲ ꓪꓴꓸ ꓡꓲ ꓬꓰˍ ꓟ ꓠꓽ ꓠꓲ ꓪꓴ-ꓢ ꓔꓯ ꓟꓬꓱ ꓓꓳꓽ ꓖꓶˍ ꓟ ꓥ ꓡꓳ꓿ ꓪꓴ-ꓢ ꓪꓴꓸ ꓠꓬꓲ ꓥꓪ ꓢꓯꓸ ꓔꓬ꓾ ꓪꓴ-ꓢ ꓪꓴꓸ ꓠꓬꓲ ꓥꓪ ꓙꓳ ꓔꓬ꓿ ꓮꓽ ꓠꓱ ꓗꓪ ꓟ ꓔ ꓟ ꓩꓴꓸ ꓓꓰ ꓢꓴ ꓓꓻ ꓡꓰ ꓢꓴ ꓟ ꓢ-ꓟ-ꓡꓲ ꓡ ꓞꓳ ꓕꓱ ꓟ ꓥ ꓟꓲ ꓖꓳ ꓡꓱ ꓥ ꓪ꓿ ꓚꓱꓹ ꓬꓲꓼ ꓡ ꓢꓲ ꓬꓰ-ꓢꓴ ꓪꓴꓸ ꓛꓲ ꓕꓲ ꓗꓪ ꓪꓴꓸ ꓓꓵ ꓕꓵꓼ ꓡ꓾ ꓪꓴ-ꓢ ꓔꓯ ꓟꓬꓱ ꓓꓳꓽ ꓖꓶ ꓡ꓿ ꓫꓸ ꓟꓴ ꓟ ꓫꓸ ꓟꓴ ꓟ ꓥ ꓕꓲ ꓜꓶꓻ ꓡꓱꓸꓼ ꓫꓸ ꓙꓵ ꓫꓵꓻ ꓓꓴ ꓬꓰˍ ꓟ ꓗꓪ ꓠꓬꓲꓸ ꓟꓲ ꓠꓴ ꓡꓰ ꓪꓴ-ꓢ ꓣꓱꓽ ꓛꓰ ꓗꓪ ꓐꓰ ꓓꓻ ꓡꓰ ꓟꓶˍ ꓠꓬꓲ ꓫꓸ ꓟꓴ ꓐꓯꓳ꓿ ꓬꓰ-ꓢꓴ ꓮ ꓡꓲ ꓐꓯˍ꓾ ꓓꓻ ꓡꓰ ꓢꓴ ꓠꓬ ꓞꓲ ꓣꓳ ꓟꓽ ꓥ ꓡ꓾ ꓗꓴ ꓣꓳ ꓟꓽ ꓡꓰ꓿ ꓫꓸ ꓟꓴ ꓐꓯ ꓒꓲꓸˍ ꓟ ꓔꓯ ꓪꓴ-ꓢ ꓔꓯ ꓟꓬꓱ ꓓꓳꓽ ꓖꓶˍ ꓟ ꓐꓰ ꓫꓸ ꓟꓴ ꓐꓯˍ ꓟ ꓠꓽ ꓠꓲ ꓮꓽ ꓘꓶꓹ ꓬꓰ ꓠ ꓔꓳꓸ ꓫꓵꓽ ꓥ ꓐꓷ꓿ ꓟꓴꓽ ꓖꓪ ꓕꓳ ꓶ 100 ꓕꓱ 4 ꓝꓲꓸ ꓠꓯꓸꓼ ꓗꓪ ꓫꓸ ꓟꓴ ꓘꓶꓽ ꓣꓱꓽ ꓢꓲ ꓬꓲ ꓗ ꓘꓶꓽ ꓗꓪ ꓓꓵꓽ ꓡꓯ꓿ ꓫꓱꓸ ꓖꓶ ꓘꓶꓽ ꓣꓱꓽ ꓢꓲ ꓠꓬꓲ ꓬꓲ ꓡꓽ ꓙꓳ ꓓꓰ ꓗꓪ ꓡꓯ ꓐꓯˍ ꓥ꓿ ꓫꓱꓸ ꓖꓶ ꓘꓶꓽ ꓣꓱꓽ ꓢꓲ ꓬꓲ ꓡꓽ ꓙꓳ ꓓꓰ ꓗꓪ ꓡꓯ ꓐꓯ ꓕꓯ ꓠꓯꓹ ꓪꓴꓸ ꓗꓪ ꓠꓽ ꓠꓲ ꓮꓽ ꓗ ꓗ ꓢꓲ ꓗ ꓗꓪ ꓛꓲ ꓛꓲ ꓢꓲ ꓛꓲ ꓛꓲ ꓔ ꓟ ꓠꓯ ꓙꓳ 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 ꓪꓴ-ꓢ ꓔꓯ ꓡꓯꓼ ꓒꓯꓹ ꓔꓯ ꓐꓬꓱꓽ ꓬꓰ ꓢꓲ ꓫꓱꓸ ꓖꓶˍ ꓟ ꓪꓴꓸ ꓟ ꓠꓬ ꓫꓱꓸ ꓖꓶ ꓘꓶꓽ ꓢꓲ ꓬꓲ ꓗꓹ ꓘꓶꓽ ꓓꓴꓽ ꓗꓪ ꓡꓱꓼ ꓡꓯ꓿ ꓫꓸ ꓟꓴ ꓘꓶꓽ ꓣꓱꓽ ꓢꓲ ꓬꓲ ꓗꓹ ꓘꓶꓽ ꓗꓪ ꓓꓵꓽ ꓡꓯ ꓐꓯˍ ꓟ ꓕꓱ ꓡꓱ ꓫꓵꓽ ꓪꓴ-ꓢ ꓔꓯ ꓕꓲ ꓠꓲꓹ ꓟ ꓡꓱꓸꓼ ꓕꓲ ꓢꓯꓼ ꓕꓲ ꓦ ꓡꓱꓸꓼ ꓬꓲ ꓔꓯ ꓔꓲ ꓖꓶ ꓣꓱꓽ ꓙ ꓪꓴꓸ ꓓꓵ ꓕꓱ ꓡꓯ ꓐꓯˍ ꓟ ꓥ ꓪ꓿ ꓫꓸ ꓟꓴˍ ꓟ ꓗꓸ ꓛꓲ ꓓꓽ ꓟ ꓠꓬꓲꓽ ꓟ ꓕꓲ ꓟ ꓝꓲ ꓘꓶꓽ ꓔꓯ ꓒꓵꓽ ꓛꓳˍ ꓟ ꓕꓱ ꓟ ꓥ ꓪ꓿ ꓝꓲ ꓘꓶꓽ ꓔꓯ ꓒꓵꓽ ꓛꓳˍ ꓟ ꓕꓱ ꓟ ꓠꓬ ꓫꓸ ꓟꓴˍ ꓟ ꓗꓸ ꓛꓲ ꓥ ꓐꓷ꓿ ꓕꓲ ꓟ ꓠꓬ ꓟ-ꓘꓳ 5 ꓕꓱ 19 ꓝꓲꓸ 20 ꓝꓲꓸ ꓗꓪ ꓕꓱ ꓡꓱ ꓐꓳ ꓔ ꓡꓳ꓿ ꓬꓰ-ꓢꓴ ꓠꓬ ꓬꓲ ꓔꓯ ꓟꓽ ꓓ ꓔꓳꓹ꓿ ꓖꓳ ꓡꓱ ꓥ ꓟꓲ ꓬꓲ ꓔꓯ ꓠꓴ ꓦꓲ ꓗꓪ ꓬꓲꓼ ꓙꓰ ꓢꓲ ꓠꓴ ꓫꓵꓽ ꓠꓴ ꓧꓪ ꓐꓴ ꓔꓯ ꓢꓲ ꓒꓽ ꓡꓰ ꓠꓴ ꓐꓱ ꓶ ꓮꓸ ꓟꓬ ꓛꓲ ꓬꓰ ꓖꓶ ꓗꓷ ꓟ ꓐꓰ ꓠꓴ ꓔꓯ ꓮ ꓡꓲ ꓫꓱꓹ ꓤ ꓗꓷ ꓟ ꓐꓯ ꓟꓸ ꓖꓶ ꓬꓰ ꓐꓯ ꓖꓶˍ ꓡꓳ꓿ ꓖꓳ ꓡꓱ ꓠꓬꓲ ꓬꓲꓹ ꓙꓰ ꓢꓲ ꓬꓰ-ꓢꓴ ꓡꓰ ꓬꓲ ꓐꓱ ꓶ ꓮꓸ ꓟꓬ ꓛꓲ ꓬꓰ ꓗꓷ ꓟ ꓓꓱꓽ ꓘꓹ ꓒꓳꓹ ꓡꓰ ꓟꓵꓽ ꓗꓪ ꓐꓯ ꓒꓬꓱ ꓙꓰ ꓪꓴꓸ ꓔꓴˍ ꓡꓳ꓿ ꓖꓳ ꓕꓯ ꓬꓲ ꓪꓽ ꓮꓽ ꓙꓵ ꓓꓵꓽ ꓙ ꓟꓶ ꓡꓰꓳ꓿ ꓫꓸ ꓟꓴˍ ꓟ ꓗꓸ ꓚꓵ ꓮꓽ ꓢꓳ ꓬꓲ ꓪꓴꓸ ꓕꓲ ꓘꓶꓽ ꓟ ꓠꓬ ꓪꓴ-ꓢ ꓔꓯ ꓟꓬꓱ ꓓꓳꓽ ꓖꓶ ꓫꓱꓸ ꓖꓶˍ ꓟ ꓥ ꓪ꓿ ꓮ ꓟꓶ ꓠꓬꓲꓽ ꓟ ꓕꓲ ꓟ ꓠꓬ ꓝꓲ ꓘꓶꓽ ꓒꓵꓽ ꓛꓳˍ ꓟ ꓖꓶ ꓡ ꓢꓲ ꓠꓲ ꓟꓵꓽ ꓗꓪ ꓡꓱꓼ ꓜꓴ ꓐꓬꓼ ꓗꓪ ꓔꓬ ꓟ ꓠꓲꓽ ꓓꓵꓽ ꓒ ꓕꓲ ꓟ ꓟ ꓶꓻ ꓛꓲ ꓡꓰ ꓬꓲ ꓗꓳ ꓓꓱꓽ ꓗꓪ ꓶꓻ ꓬꓲ ꓡꓯꓼ ꓒꓯꓹ ꓗꓪ ꓶꓻ ꓢꓲ ꓠꓲ ꓫꓸ ꓚꓱꓹ ꓫꓵꓽ ꓓꓴ ꓜꓽ ꓜꓽ ꓟꓽ ꓗꓴꓸ ꓐꓵ ꓞꓶꓽ ꓖꓪꓽ ꓟꓽ ꓘꓴ ꓗꓪ ꓛꓲ ꓕꓱ ꓡꓱ ꓔ ꓟ ꓔꓯ ꓬꓰ-ꓢꓴ ꓡꓰ ꓠꓲꓽ ꓖꓼ ꓓꓳ ꓗꓷ ꓔꓯ ꓠꓲꓽ ꓟ ꓠꓬꓲꓽ ꓔꓴ ꓟ ꓛꓲ ꓓꓳ ꓖꓰ ꓕꓽ ꓮꓽ ꓘꓶꓸ ꓗꓹ ꓛꓲ ꓡꓰ ꓪ꓿ ꓢꓲ ꓒꓽ ꓬꓰ-ꓢꓴ ꓠꓴ ꓮ ꓡꓲ ꓗꓪ ꓙꓰˍ ꓠꓬ ꓥꓪ ꓖꓳ ꓗꓪ ꓙꓰˍ ꓥꓳ ꓐꓯꓳ꓿ ꓬꓰ-ꓢꓴ ꓡꓰ ꓐꓯˍ ꓠꓬ ꓠꓴ ꓥ ꓗꓸ ꓠꓯꓸ ꓕꓽ ꓡ ꓢꓲ ꓥꓪ ꓠꓴ ꓔꓯ ꓐꓯ ꓖꓶˍ ꓠꓬꓲ ꓪꓴ-ꓢ ꓡꓰ ꓠꓴ ꓐꓱ ꓶ ꓮ ꓘꓶꓻ ꓛꓲ ꓪꓴꓽˍ ꓟ ꓟꓲꓽ ꓬꓰ ꓗꓷ ꓟ ꓠꓬ ꓠꓴ ꓫꓵꓽ ꓠꓴ ꓧꓪ ꓑ ꓕꓲ ꓑ ꓠꓷꓼ ꓗꓪ ꓔꓬ ꓢꓴ ꓮꓽ ꓙꓵ ꓔꓯ ꓐꓯ ꓖꓶ ꓙꓰ ꓐꓯˍ ꓕꓯ ꓓꓵꓽ ꓘꓹ ꓒꓳꓹ ꓡꓰ ꓟꓵꓽ ꓥ ꓕ ꓑꓳꓸ ꓗꓪ ꓠꓲꓽ ꓓꓵꓽ ꓒ ꓖꓳ ꓟ ꓙꓰ ꓢꓲ ꓠꓲ ꓪꓴ-ꓢ ꓡꓰ ꓪꓴ-ꓢ ꓤ ꓔꓲ ꓬꓰ-ꓢꓴ ꓗꓪ ꓐꓰ ꓥꓪ ꓔꓯ ꓫꓸ ꓙꓵˍ ꓟ ꓗꓪ ꓐꓰ ꓚꓬꓴ ꓓꓳ ꓡ ꓪ꓾ ꓠꓲꓽ ꓞꓳꓹ ꓚ ꓗꓪ ꓐꓰ ꓒꓶꓻ ꓩꓴ ꓗꓪ ꓫꓸ ꓟꓳ ꓪ ꓐꓯ ꓓꓴ ꓟ ꓟꓬꓱ ꓓꓳꓽ ꓪꓴ-ꓢ ꓔꓯ ꓟꓬꓱ ꓓꓳꓽ ꓖꓶˍ ꓟ ꓝꓲ ꓘꓶꓽ ꓒꓵꓽ ꓛꓳˍ ꓟ ꓕꓱ ꓡꓱ ꓬꓰˍ ꓐꓷ꓿ ꓫꓸ ꓟꓳ ꓐꓯ ꓕꓯ ꓝꓲ ꓘꓶꓽ ꓒꓵꓽ ꓛꓳ ꓠ ꓔ ꓕꓱ ꓟ ꓬꓰ ꓖꓳ ꓐꓯ ꓠꓬ ꓬꓰ꓾ ꓖꓳ ꓟ ꓬꓰ ꓐꓯ ꓠꓬ ꓬꓰ꓾ ꓖꓪ ꓙꓰ ꓐꓯ ꓠꓬ ꓙꓰ꓾ ꓠꓬ ꓙꓰ ꓐꓯ ꓠꓬ ꓙꓰ꓿ ꓳ ꓟ ꓳ ꓡꓰ ꓠ ꓡꓳꓹ ꓒꓵꓽ ꓛꓳˍ ꓟ ꓠꓬ ꓫꓸ ꓟꓳˍ ꓟ ꓗꓸ ꓚꓵ ꓥ ꓪ꓿ ꓠꓲꓽ ꓓꓵꓽ ꓢꓴ ꓥ ꓟꓲ ꓫꓸ ꓟꓳˍ ꓟ ꓗꓸ ꓚꓵ ꓬꓰ ꓢꓲ ꓠ ꓡꓳꓹ ꓒꓵꓽ ꓛꓳˍ ꓐꓷ꓿ ꓬꓲꓼ ꓤ ꓠꓬꓲ ꓤ ꓐꓴ ꓠꓬꓲꓸ ꓟꓲ ꓣꓳꓽ ꓟ ꓞꓲ ꓕꓱ ꓞꓲ ꓡꓲ ꓝꓲꓸ ꓞꓲ ꓥꓪꓽ ꓝꓲꓸ ꓗꓪ ꓡꓳꓸ ꓠꓬ ꓕꓯ ꓣꓳꓽ ꓥ ꓟꓲ ꓠ ꓡꓳꓹ ꓒꓵꓽ ꓛꓳˍ ꓟ ꓗꓪ ꓐꓰ ꓪꓴ-ꓢ ꓟꓬꓱꓽ ꓗꓪ ꓕꓲ ꓡꓲꓹ ꓣꓱꓽ ꓙ ꓕꓲ ꓡꓲꓹ ꓘꓴ ꓜꓲ ꓞꓳ ꓐꓴ ꓥ ꓟꓲ ꓕꓲ ꓣꓳ ꓕꓲ ꓫꓵꓽ ꓗꓪ ꓐꓰ ꓜꓽ ꓓꓴ ꓓꓳ ꓓꓴ ꓒꓴ ꓤ ꓫꓵꓻ ꓤ ꓗꓪ ꓐꓰ ꓪꓴ-ꓢ ꓟꓬꓱꓽ ꓗꓪ ꓔ ꓙ ꓡ꓿ ꓟꓸ ꓢꓴ ꓐꓴˍ ꓟꓲ ꓟꓸ ꓣꓱꓽ ꓙ ꓢꓴ ꓐꓴˍ ꓟꓲ ꓣꓱꓽ ꓙ ꓠꓴ ꓕꓲ ꓑꓶꓸ ꓥ ꓕꓲ ꓑꓶꓸ ꓛꓵꓽ ꓡꓯꓽ ꓘꓳ ꓢꓲ ꓶꓼ ꓓꓳ ꓫꓱꓹ ꓓꓳ ꓠꓬ ꓟꓵꓽ ꓕꓯ ꓗꓳꓹ ꓕꓯ ꓛꓲ ꓬꓰ ꓓꓴ ꓟ ꓥꓳ꓿ ꓠꓬꓲ ꓟꓲ ꓓꓰ ꓗꓪ ꓕꓱ ꓡꓱ ꓚ ꓔꓬ ꓟ ꓥ ꓟꓲ ꓟꓵꓽ ꓕꓯ ꓗꓳꓹ ꓕꓯ ꓧꓪꓽ ꓒꓴ ꓟꓵꓽ ꓙ ꓖꓰ ꓖꓴꓽ ꓓꓴ ꓟ ꓥꓳ꓿ ꓮꓸ ꓫꓵ ꓪꓴꓸ ꓠꓬꓲ ꓠꓴ ꓖꓶ ꓠꓴ ꓕꓲ ꓑꓶꓸ ꓬꓰ ꓥ ꓖꓶ ꓥ ꓕꓲ ꓑꓶꓸ ꓬꓰ ꓚ ꓢꓴ ꓚ ꓔꓳꓹ ꓙ ꓢꓴ ꓔꓳꓹ ꓙ ꓬꓲ ꓙꓱꓽ ꓓꓱꓽ ꓢꓴ ꓓꓱꓽ ꓗꓪ ꓩꓴ ꓢꓴ ꓩꓴ ꓮ ꓡꓲ ꓠꓽ ꓮ ꓡꓲ ꓬꓰ ꓟ ꓑꓶꓸ ꓓꓴ ꓟꓵꓽ ꓕꓯ ꓗꓳꓹ ꓕꓯ ꓚ ꓛꓲ ꓬꓰ ꓟ ꓟ-ꓕꓲ ꓠꓬꓲꓽ ꓞꓲ ꓦꓰꓼ ꓕꓱ ꓞꓲ ꓗꓴ ꓝꓲꓸ ꓠꓬꓲꓽ ꓞꓲ ꓝꓲꓸ ꓗꓪ ꓠꓴ ꓪꓽ ꓠꓬ ꓙꓲ-ꓢꓴ ꓟꓵꓽ ꓕꓯ ꓗꓳꓹ ꓕꓯ ꓶꓼ ꓓꓳ ꓫꓱꓹ ꓓꓳ ꓚ ꓟꓸ ꓙꓰ ꓐꓯˍ ꓟ ꓠꓬꓲꓸ ꓟꓲ ꓣꓳ ꓜꓶꓻ ꓦꓬꓼ ꓠꓬꓲ ꓗꓪ ꓥ ꓟꓲ ꓤ ꓠꓱ ꓞꓳ ꓟꓳꓻ ꓙꓲ ꓥ ꓟꓲ ꓮꓽ ꓡꓳ ꓒꓴ ꓕꓲ ꓒꓯꓼ ꓤ ꓗꓷˍ ꓟ ꓥ ꓟꓲ ꓶꓼ ꓓꓳ ꓫꓱꓹ ꓓꓳ ꓟꓲꓽ ꓗꓪ ꓑꓯꓹ ꓡꓯꓽ ꓘꓳ ꓔꓬ ꓟ ꓥꓳ꓿ ꓠꓴ ꓡꓰ ꓟꓲꓽ ꓬꓰ ꓥ ꓡꓰ ꓟꓲꓽ ꓬꓰ ꓕꓲ ꓛꓳꓺꓼ ꓕꓱ ꓡꓱ ꓢꓯꓼ ꓩꓴˍ ꓓꓴ ꓟ ꓥ ꓪ꓿ ꓪꓴꓸ ꓟ ꓠꓬ ꓝꓲ ꓘꓶꓽ ꓒꓵꓽ ꓛꓳˍ ꓐꓯˍ ꓟ ꓠꓬ ꓕꓱ ꓡꓱ ꓫꓵꓽ ꓥꓳ꓿ ꓝꓲ ꓘꓶꓽ ꓒꓵꓽ ꓛꓳˍ ꓟ ꓠꓬ ꓪꓴ-ꓢ ꓦꓲ ꓗꓪ ꓔꓲ ꓓꓴ ꓔꓲ ꓖꓶ ꓔꓲ ꓓꓴ ꓕꓱ ꓟ ꓜꓽ ꓢꓴ ꓟ ꓠꓲ ꓶꓼ ꓓꓳ ꓫꓱꓹ ꓓꓳ ꓟꓲꓽ ꓗꓪ ꓢꓯꓼ ꓕꓵꓼ ꓪꓴꓸ ꓕꓯ ꓠꓴ ꓥ ꓟꓲ ꓗꓴꓸ ꓗꓪ ꓟ-ꓕꓲ 10 ꓕꓱ 42 ꓝꓲꓸ ꓗꓪ ꓐꓯ ꓕꓯ ꓶꓼ ꓓꓳ ꓟꓷꓽ ꓠꓷꓹ ꓝꓸ ꓢꓴ ꓔꓯ ꓬꓰ ꓙ ꓟ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓲ ꓟꓶˍ ꓥꓳ ꓐꓰ ꓐꓳ ꓔ ꓡꓳ꓿ ꓪꓴꓸ ꓟ ꓠꓬ ꓝꓲ ꓘꓶꓽ ꓒꓵꓽ ꓛꓳˍ ꓟ ꓢ ꓟ ꓕꓲ ꓟ ꓗꓸ ꓫꓸ ꓟꓴˍ ꓟ ꓗꓸ ꓚꓵ ꓓꓽ ꓟ ꓢ ꓟ ꓕꓲ ꓟ ꓠꓬ ꓬꓲˍ ꓐꓰ ꓕꓲ ꓛꓳꓺꓼ ꓫꓱꓽ ꓙꓰˍ ꓟ ꓥ ꓡꓳ꓿ ꓬꓲˍ ꓐꓰ ꓕꓲ ꓛꓳꓺꓼ ꓫꓱꓽ ꓙꓰˍ ꓟ ꓠꓬ ꓟ-ꓘꓳ 10 ꓕꓱ 51 52 ꓝꓲꓸ ꓗꓪ ꓐꓳ ꓔ ꓡꓳ꓿ 10 ꓕꓱ 51 ꓬꓰ-ꓢꓴ ꓡꓰ ꓬꓲ ꓔꓯ ꓥꓪ ꓔꓯ ꓠꓴ ꓐꓱ ꓶ ꓮꓸ ꓫꓵ ꓬꓰ ꓖꓶ ꓝꓲ ꓠꓲꓹ ꓫꓸ ꓡ ꓐꓰ ꓠ ꓠꓬꓲˍ ꓕꓯ ꓖꓳ ꓕꓯ ꓟꓬ ꓔꓶ ꓡꓰ ꓒꓳꓹ ꓖꓶ ꓢꓲ ꓟꓸ ꓒꓽꓳ ꓥꓪ ꓠꓬꓲ ꓟꓳꓻ ꓡ ꓠꓲꓹ ꓫꓸ ꓡꓳ ꓐꓰ ꓒꓳꓹ ꓖꓶˍ ꓡꓳ꓿ ꓖꓳ ꓕꓯ ꓬꓰ-ꓢꓴ ꓡꓰ ꓬꓲ ꓔꓯ ꓙꓰ ꓙꓰ ꓦ ꓠꓴ ꓙꓵꓻ ꓠꓲꓹ ꓡꓰ ꓠꓴ ꓔꓯ ꓓꓻ ꓡꓰ ꓢꓴ ꓐꓯ ꓖꓶˍ ꓡꓳ꓿ ꓖꓳ ꓕꓯ ꓬꓲ ꓠꓬ ꓞꓼ ꓐꓰ ꓠꓬꓲ ꓟꓳꓻ ꓡ ꓢꓲ ꓬꓰ-ꓢꓴ ꓗꓸ ꓠꓯꓸ ꓛꓳ ꓙꓰˍ ꓡꓳ꓿ ꓫꓸ ꓟꓴˍ ꓟ ꓗꓸ ꓚꓵ ꓠꓬ ꓢ ꓟ ꓕꓲ ꓟ ꓠꓬ ꓬꓰ-ꓢꓴ ꓗꓸ ꓠꓯꓸ ꓖꓼ ꓙꓰˍ ꓟ ꓥ ꓡꓳ꓿ ꓬꓰ-ꓢꓴ ꓪꓽ ꓙꓱ ꓓꓯ ꓠꓬ ꓬꓲ ꓣꓳ ꓶ ꓪꓽ ꓙꓱ ꓓꓯ ꓡꓳ ꓘꓴꓽ ꓫꓱꓸ ꓠꓬ ꓬꓲ ꓣꓳ ꓶ ꓡꓳ ꓘꓴꓽ ꓫꓱꓸ ꓬꓰ-ꓢꓴ ꓕꓲ ꓕꓳ ꓣꓳ ꓕꓲ ꓕꓳ ꓢꓲ ꓒꓽ ꓕꓲ ꓖ ꓣꓳ ꓕꓲ ꓖ ꓕꓱ ꓡꓱ ꓖ ꓙꓰˍ ꓟ ꓠꓬ ꓫꓸ ꓟꓴˍ ꓟ ꓗꓸ ꓚꓵ ꓦꓵꓻ ꓕꓯ ꓡꓰ ꓟꓬ ꓔꓶ ꓢꓴ ꓥ ꓟꓲ ꓬꓰ-ꓢꓴˍ ꓐꓰ ꓕꓲ ꓛꓳꓺ ꓛꓳꓽ ꓒꓯꓹ ꓐꓴ ꓔ ꓔꓲ ꓫꓱꓽ ꓙꓰˍ ꓥ ꓕꓱ ꓡꓱ ꓐꓯꓳ꓿ ꓖꓳ ꓠꓬꓲ ꓫꓸ ꓟꓴ ꓠꓲ ꓮꓽ ꓘꓶꓸ ꓫꓸ ꓟꓴ ꓟꓽ ꓠꓴ ꓥꓪ ꓔꓯ ꓬꓰ ꓙ ꓡ ꓠꓬꓲ ꓠꓴ ꓮ ꓡꓲ ꓗꓪ ꓙꓰˍ ꓠꓬꓲ ꓥꓪ ꓙꓰˍ ꓥꓳ ꓐꓯˍ ꓟ ꓡꓰ ꓐꓰ ꓐ-ꓕꓲ-ꓟꓲ-ꓪꓴ ꓥ ꓟꓲ ꓬꓲ ꓖꓳ ꓡꓱ ꓙꓰ ꓔꓬ ꓓꓴ ꓟ ꓥ ꓪ꓿ ꓟ-ꓘꓳ 8 ꓕꓱ 34 ꓝꓲꓸ ꓗꓪ ꓕꓱ ꓡꓱ ꓐꓳ ꓔ ꓡꓳ꓿ ꓮꓽ ꓟ ꓥꓪ ꓗꓸ ꓠꓯꓸ ꓫꓸ ꓟꓴ ꓢꓲ ꓖꓼ ꓠꓲꓹ ꓫꓸ ꓠꓬ ꓬꓲ ꓚꓲ ꓛꓬ ꓡꓯꓼ ꓐꓳ ꓔꓶꓸ ꓓꓴ ꓑꓱꓸ ꓔ ꓢꓲ ꓥꓪ ꓗꓸ ꓠꓯꓸ ꓖꓼ ꓛꓳ ꓡꓯ ꓐꓰ ꓟ ꓔꓬꓳ꓿ ꓟ-ꓕꓲ 11 ꓕꓱ 28 ꓝꓲꓸ 29 ꓝꓲꓸ ꓗꓪ ꓠꓬ ꓢꓯꓼ ꓕꓵꓼ ꓪꓴꓽ ꓧꓶ ꓢꓲ ꓶꓻ ꓡꓰ ꓓꓽ ꓟ ꓟꓯꓻ ꓢꓴ ꓥꓪ ꓔꓯ ꓡꓯ꓾ ꓥꓪ ꓡ ꓡꓰ ꓟꓯꓻ ꓢꓲ ꓥꓪ ꓔꓯ ꓢꓳ ꓡꓯ ꓐꓰ ꓐꓯꓳ꓿ ꓖꓳ ꓡꓱ ꓠꓬꓲ ꓬꓰ-ꓢꓴˍ ꓐꓰ ꓕꓲ ꓛꓳꓺꓼ ꓫꓱꓽˍ ꓐꓯˍ ꓟ ꓠꓬ ꓫꓸ ꓟ ꓡ ꓡꓰˍ ꓟꓲ ꓟꓯꓻ ꓠ ꓔ꓾ ꓢꓻ ꓟ ꓡ ꓡꓰˍ ꓟꓲ ꓟꓯꓻ ꓠ ꓔ꓾ ꓙꓽ ꓖꓴ ꓡꓰ ꓣꓳ ꓗꓹ ꓘꓶꓽ ꓡꓰ ꓣꓳˍ ꓟ ꓗꓪ ꓡꓯꓼ ꓐꓳ ꓔꓶꓸ ꓓꓴ ꓑꓱꓸ ꓢꓲ ꓫꓱꓽ ꓡꓯ ꓐꓯˍ ꓟ ꓠꓽ ꓠꓲ ꓫꓸ ꓟ ꓖꓶ ꓙꓳˍ ꓥ꓿ ꓪꓴꓸ ꓡꓰ ꓥ ꓟꓲ ꓡꓳꓹ ꓬꓰ ꓕꓯ ꓢꓯꓼ ꓟꓬ ꓥꓳ ꓐꓰ ꓟꓸ ꓖꓶ ꓡ ꓡꓳ꓿ ꓖꓳ ꓡꓱ ꓥ ꓟ ꓑꓶꓸ ꓓꓴ ꓫꓸ ꓟꓴˍ ꓟ ꓗꓹ ꓛꓲ ꓠꓬ ꓬꓰ-ꓢꓴˍ ꓐꓰ ꓕꓲ ꓪꓺꓼ ꓫꓱꓽ ꓙꓰˍ ꓟ ꓬꓰ-ꓢꓴˍ ꓐꓰ ꓕꓲ ꓪꓺꓼ ꓫꓱꓽ ꓐꓯˍ ꓟ ꓠꓬ ꓬꓲ ꓐꓯ ꓘꓶ ꓐꓯˍ ꓟ ꓡꓳ ꓚ ꓚ ꓠꓻ ꓡꓳꓹ ꓒꓵꓽ ꓛꓳˍ ꓟ ꓕꓱ ꓟ ꓠꓽ ꓠꓲ ꓬꓰ-ꓢꓴˍ ꓐꓰ ꓕꓲ ꓪꓺꓼ ꓫꓱꓽ ꓓꓴ ꓟ ꓥꓳ꓿ ꓖꓳ ꓠꓬꓲ ꓢꓲꓽ ꓫꓬ ꓟ ꓡꓰ ꓣꓳ ꓔꓯ ꓬꓲꓼ ꓠꓬꓲꓸ ꓖꓶ ꓡ ꓟ ꓔꓯ ꓛꓳ ꓢꓲ ꓠꓲ ꓢꓲꓽ ꓫꓬ ꓟ ꓔꓯ ꓠꓲꓹ ꓟ ꓟꓽ ꓫꓸ ꓡꓰ ꓡꓰ ꓠꓻ ꓡꓳꓹ ꓒꓵꓽ ꓛꓳˍ ꓠꓬ ꓫꓸ ꓟꓴˍ ꓟ ꓗꓹ ꓛꓲ ꓥ ꓪꓽ꓿ ꓬꓰ-ꓢꓴˍ ꓐꓰ ꓕꓲ ꓛꓳ ꓫꓱꓽˍ ꓠꓬ ꓬꓲ ꓐꓯ ꓘꓶ ꓔꓯ ꓠ ꓠꓹ ꓢꓲ ꓠꓲꓹ ꓡꓶꓸ ꓢꓲꓽ ꓡꓶꓸ ꓙꓽˍ ꓟ ꓕꓱ ꓟ ꓔꓯ ꓐꓯˍ ꓥꓳ꓿ ꓡꓲ ꓘꓶꓽ ꓕꓲ ꓘꓶ ꓫꓸ ꓟꓴˍ ꓟ ꓗꓹ ꓛꓲ ꓓꓽ ꓟ ꓡꓲ ꓘꓶꓽ ꓕꓲ ꓟ ꓠꓬ ꓬꓲ ꓔꓯ ꓣꓱꓽ ꓙˍ ꓟ ꓥ ꓪꓽ꓿ ꓡꓴꓽ ꓘꓹ 8 ꓕꓱ 23 ꓝꓲꓸ ꓗꓪ꓾ ꓡꓴꓽ ꓘꓹ 8 ꓕꓱ 23 ꓝꓲꓸ꓾ 20 ꓝꓲꓸ ꓝꓮꓲ ꓠꓬ ꓥꓶˍ ꓟ ꓦ ꓜꓶꓽ ꓞꓹ ꓟ ꓐꓰ ꓠꓻ ꓒꓬꓽ ꓗꓪ ꓐꓰ ꓫꓬꓹ ꓓꓻ ꓡꓰˍ ꓟ ꓤ ꓟꓶ ꓤ ꓕꓲ ꓜꓴˍ ꓟꓲ ꓬꓲ ꓔꓯ ꓛꓳ ꓙꓰˍ ꓡꓳ꓿ ꓬꓲ ꓖꓳ ꓓꓱꓽ ꓗꓪ ꓐꓰ ꓠꓲꓽ ꓫꓵꓽ ꓟꓽ ꓖꓼ ꓓꓳ ꓗꓷˍ ꓟ ꓟ-ꓖ-ꓓ-ꓡꓲ ꓢꓴ ꓟ-ꓡꓲˍ ꓐꓰ ꓩꓴ-ꓡꓲ ꓦꓲ ꓙꓵꓽ ꓢꓴ ꓘꓴ-ꓢ ꓬꓲ ꓤ ꓟꓶ ꓬꓳ-ꓦ-ꓠ ꓐꓰ ꓢꓴ-ꓢ-ꓠ ꓐꓰ ꓠꓱꓸ ꓐꓯꓼ ꓤ ꓟꓶ ꓤ ꓮꓽ ꓟꓬꓹ ꓣꓳ ꓙꓳˍ ꓡꓳ꓿ ꓬꓲ ꓪꓽ ꓠꓬ ꓚꓲꓸ ꓛꓬ ꓒꓴ ꓓꓳ ꓢꓲ ꓬꓰ-ꓢꓴˍ ꓐꓰ ꓬꓲ ꓛꓳꓽ ꓒꓯꓹ ꓐꓴ ꓔꓯ ꓣꓱꓽ ꓙˍ ꓡꓳ꓿ ꓣꓱꓽ ꓙ ꓟꓴ ꓙˍ ꓟ ꓕꓱ ꓟ ꓣꓱꓽ ꓙ ꓡꓯꓽ ꓘꓳˍ ꓟ ꓕꓱ ꓟ ꓠꓬ ꓫꓸ ꓟꓴˍ ꓟ ꓗꓹ ꓛꓲ ꓥꓳ꓿ ꓠꓴ ꓔꓯ ꓮꓽ ꓘꓶꓸ ꓫꓸ ꓟꓴ ꓠꓲ ꓠꓴ ꓮꓸ ꓫꓵ ꓬꓰ ꓓꓴ ꓙꓳˍ ꓡ꓾ ꓠꓴ ꓦꓲ ꓫꓬꓼ ꓓꓴ ꓙꓳˍ ꓡ꓾ ꓠꓴ ꓦ ꓟꓲ ꓬꓰ ꓓꓴ ꓙꓳˍ ꓡ꓾ ꓥ ꓖꓶ ꓕꓲ ꓠꓬꓲ ꓬꓰ ꓙ ꓬꓰ ꓠꓲ ꓐꓯˍ ꓟ ꓬꓲ ꓟꓸ ꓟꓲꓽ ꓥ ꓡꓳ꓿ ꓣꓳ ꓢꓲ ꓒꓽ ꓡꓰ ꓣꓳ ꓔꓯ ꓶꓼ ꓤ ꓫꓱꓹ ꓤ ꓧꓳꓽ ꓖꓶ ꓡ ꓢꓲ ꓢꓯꓸ ꓔꓬ ꓝꓲˍ ꓟ ꓑꓶꓸ ꓓꓴ ꓬꓲ ꓔꓯ ꓫꓸ ꓟꓴˍ ꓕꓯ ꓬꓲ ꓠꓲꓹ ꓫꓵˍ ꓟ ꓬꓲ ꓟꓲꓽ ꓐꓬꓱꓽ ꓘꓶꓽ ꓗꓪˍ ꓟꓲ ꓣꓳ ꓣꓱꓽ ꓙ ꓠ ꓔ ꓟ ꓟ ꓠꓲꓽ ꓫꓵꓽ ꓟꓽ ꓖꓼ ꓓꓳ ꓗꓷ ꓟ ꓟ-ꓖ-ꓓ-ꓡꓲ ꓢꓴ ꓐꓴ ꓠꓻ ꓒꓬꓽ ꓫꓬꓹ ꓓꓻ ꓡꓰ ꓢꓴ ꓐꓴ ꓥ ꓟꓲ ꓬꓰ-ꓢꓴ ꓔꓯ ꓫꓸ ꓟꓴˍ ꓟ ꓠꓲꓹ ꓟ ꓗꓪ ꓐꓰ ꓬꓲ ꓪꓽ ꓙꓳˍ ꓟ ꓣꓱꓽ ꓢꓲ ꓠꓲ ꓬꓰ-ꓢꓴˍ ꓐꓰ ꓬꓲ ꓛꓳꓽ ꓒꓯꓹ ꓐꓴ ꓔꓯ ꓦꓵꓻ ꓙ ꓥ ꓐꓰ ꓡꓴꓽ ꓘꓹ 8 ꓕꓱ 23 ꓝꓲꓸ ꓗꓪ ꓐꓳ ꓔ ꓡꓳ꓿ ꓮ ꓠꓱ ꓗꓪ ꓟ ꓟ-ꓕꓲ 8 ꓕꓱ 14 15 ꓗꓪ ꓒꓲ-ꓕꓱ ꓟꓹ ꓟ ꓑꓯꓹ ꓖꓳ ꓓꓱ ꓞꓹ ꓠꓲ ꓠꓻ ꓔꓯꓹ ꓕꓯ ꓒꓲ-ꓕꓱ ꓦꓲ ꓗꓪ ꓛꓲ ꓕꓯ ꓬꓰ-ꓢꓴ ꓡꓰ ꓡꓯꓼ ꓒꓯꓹ ꓚꓰꓹ ꓖꓶ ꓗꓸ ꓠꓬ ꓒꓲ-ꓕꓱ ꓟꓹ ꓟ ꓑꓯꓹ ꓓꓻ ꓡꓰꓳ꓿ ꓓꓻ ꓡꓰ ꓕꓯ ꓬꓲ ꓔꓴ ꓡ ꓢꓲ ꓬꓰ-ꓢꓴ ꓔꓯ ꓣꓱꓽ ꓙ ꓥ ꓐꓰ ꓐꓳ ꓔ ꓡꓳ꓿ ꓥ ꓡꓳ꓿ ꓬꓲꓼ ꓤ ꓠꓬꓲ ꓤ ꓐꓴ ꓬꓳ-ꓦ 12 ꓕꓱ 3 ꓝꓲꓸ ꓗꓪ ꓥ ꓟꓲ ꓟ-ꓡꓲ ꓠꓬ ꓬꓰ-ꓢꓴ ꓔꓯ ꓣꓱꓽ ꓙ ꓢꓲ ꓒꓵꓽˍ ꓟ ꓠꓻ ꓔꓶ ꓞꓶ ꓟꓲ ꓖꓶˍ ꓡꓳ ꓐꓰ ꓐꓳ ꓔ ꓢꓰꓽ ꓥ꓿ ꓠꓬꓲ ꓡꓰ ꓠꓬꓲ ꓠꓬꓲꓸ ꓟꓲ ꓣꓳ ꓪꓴ-ꓢ ꓤ ꓠꓱ ꓔꓯ ꓬꓰ ꓙˍ ꓟ ꓠꓬ ꓢ ꓖꓪ ꓐꓯ ꓟꓴ ꓘꓶꓽˍ ꓟ ꓦꓬꓼ ꓠꓬꓲ ꓗꓪ ꓟ-ꓕꓲ 25 ꓕꓱ ꓗꓪ ꓮꓸ ꓛꓵꓽˍ ꓐꓰ ꓮ ꓣꓳ ꓔꓯ ꓐꓱ ꓡ ꓟ ꓗꓪ ꓡꓰ ꓐꓯˍ ꓥꓪ ꓬꓲꓼ ꓥꓪ ꓠꓬꓲ ꓗꓳꓸ ꓡꓳ ꓗꓪ ꓣꓳ ꓓꓰˍ ꓟ ꓕꓲ ꓣꓳ ꓔꓯ ꓬꓰ ꓙˍ ꓟ ꓠꓬ ꓥꓪ ꓔꓯ ꓬꓰ ꓙˍ ꓟ ꓥꓳ꓿ ꓕꓲ ꓐꓱ ꓬꓰ ꓟ ꓦ ꓡꓱ ꓢꓴ ꓗꓳꓸ ꓡꓳ ꓗꓪ ꓪꓴ-ꓢ ꓤ ꓠꓱ ꓗꓳꓸ ꓡꓳ ꓗꓪ ꓮ ꓡꓲ ꓬꓰ ꓟ ꓠꓹ ꓢꓴ ꓔꓯ ꓬꓰ ꓙˍ ꓟ ꓠꓽ ꓠꓲ ꓢ ꓖꓪ ꓠꓽ ꓠꓲ ꓠꓬ ꓛꓲ ꓡ ꓕꓽ ꓠꓲ ꓬꓰ-ꓢꓴ ꓠꓲ ꓠꓴ ꓪꓽ ꓠꓬ ꓥꓪ ꓔꓯ ꓬꓰ ꓙ ꓡꓳ꓿ ꓮ ꓠꓽ ꓢꓲ ꓒꓽꓳ ꓠꓴ ꓔꓯ ꓕꓽ ꓟꓳꓻ ꓢꓲ ꓥꓪ ꓠꓴꓽ ꓬꓰ ꓙ ꓗꓷ ꓡ ꓕꓲ ꓞꓲꓼ ꓟꓽ ꓟꓳꓻ ꓠꓬꓲ ꓡꓰ ꓠꓬꓲꓸ ꓟꓲ ꓢꓲ ꓟꓳꓻˍ ꓡꓰ ꓐꓯ ꓕꓯ ꓬꓰ-ꓢꓴ ꓠꓲ ꓐꓯˍ ꓟ ꓡꓰ ꓐꓯˍ ꓥꓪ ꓬꓲꓼ ꓥꓪ ꓠꓬꓲ ꓗꓳꓸ ꓡꓳ ꓗꓪ ꓚꓬꓹ ꓟꓽ ꓟꓵ ꓢꓴ ꓣꓳ ꓓꓰˍ ꓟ ꓕꓲ ꓣꓳ ꓔꓯ ꓬꓰ ꓙˍ ꓟ ꓠꓬ ꓥꓪ ꓔꓯ ꓬꓰ ꓙˍ ꓟ ꓥꓳ ꓙꓳ꓿ ꓖꓳ ꓠꓬꓲ ꓬꓰ ꓙ ꓡꓯꓽ ꓘꓳ ꓐꓯˍ ꓟ ꓠꓬ ꓪꓴꓸ ꓡꓰ ꓬꓰ-ꓢꓴ ꓔꓯ ꓦ ꓡꓱ ꓢꓴ ꓪꓴ-ꓢ ꓤ ꓠꓱ ꓔꓯ ꓬꓰ ꓙˍ ꓟ ꓠꓬ ꓣꓱꓽ ꓙˍ ꓟ ꓥꓳ꓿ ꓫꓸ ꓟꓳ ꓠꓲꓹ ꓗꓪ ꓐꓰ ꓣꓱꓽ ꓙˍ ꓟ ꓠꓲꓹ ꓟ ꓪꓴ-ꓢ ꓤ ꓠꓱ ꓐꓴ ꓪꓴ-ꓢ ꓔꓯ ꓣꓱꓽ ꓙˍ ꓟ ꓠꓬ ꓟꓳꓻ ꓓꓻˍ ꓟ ꓪꓴ-ꓢ ꓤ ꓠꓱ ꓔꓯ ꓬꓰ ꓙˍ ꓟ ꓕꓱ ꓟ ꓥ ꓐꓷ ꓐꓰ ꓢꓲ ꓪꓽ ꓓꓻ ꓡꓳ꓿ ꓥ ꓪ ꓫꓸ ꓟꓴˍ ꓟ ꓗꓹ ꓛꓲ ꓥꓪꓽ ꓟ ꓕꓲ ꓟ ꓞꓲ ꓐꓱ ꓡꓲꓸ ꓖꓶˍ ꓟ ꓬꓲ ꓚꓰꓹ ꓪꓴꓸ 14 ꓕꓱ 20 ꓝꓲꓸ ꓗꓪ ꓮ-ꓐ-ꓡ-ꓦ ꓠꓬ ꓛꓴꓽ ꓙꓳ ꓢꓴ ꓔꓯ ꓧꓪꓸ ꓡꓰˍ ꓕꓯ 318 ꓣꓳ ꓟꓯꓼ ꓤ ꓧꓳꓽ ꓢꓲ ꓓꓶꓽ ꓡꓯꓽ ꓘꓳˍ ꓕꓯ ꓬꓲ ꓤ ꓓꓴ ꓡꓳꓽ-ꓔꓶ ꓔꓯ ꓡꓳꓽ ꓔꓯꓹ ꓙꓰˍ ꓕꓯ ꓦꓬꓼ ꓠꓬꓲ ꓖꓳ ꓟ ꓗꓪ ꓠꓽ ꓟꓯꓼ ꓓꓶꓽ ꓡꓯꓽ ꓘꓳ ꓖꓶ ꓫꓵꓻ ꓔꓯꓹ ꓔ ꓒꓴ ꓔꓯꓹ ꓔꓳ ꓤ ꓐꓷ ꓥ꓿ ꓳꓸ ꓟ ꓟꓬꓹ ꓪ ꓡꓰ ꓪ ꓪ ꓡꓰ ꓕꓽ ꓠꓽ ꓠꓲ ꓢ ꓡꓱ ꓪ ꓔꓲ ꓟꓶꓽ ꓛꓲ ꓫꓵꓻ ꓔꓶ ꓪ ꓔꓲ ꓡꓰ ꓥꓳ꓾ ꓟꓶꓽ ꓛꓲ ꓫꓵꓻ ꓔꓶ ꓡꓰ ꓥꓳ꓾ ꓮꓽ ꓙꓵ ꓥꓳ꓿ ꓪꓴ-ꓢ ꓬꓲ ꓔꓲ ꓒ ꓟꓲ ꓥꓳ꓿ ꓖꓳ ꓟ ꓔꓯ ꓞꓲ ꓐꓱ ꓕꓲ ꓐꓱ ꓟ ꓔꓲ ꓖꓶ ꓡꓯꓼ ꓖꓪ ꓪ꓿ ꓡꓯꓼ ꓘꓪ ꓔꓯ ꓞꓲ ꓟꓶꓽ ꓛꓲ ꓫꓵꓻ ꓔꓶ ꓔꓲ ꓒ ꓠꓲ ꓥ ꓟꓲ ꓶꓼ ꓥꓳ ꓙꓱꓽ ꓖꓶ ꓩꓴ ꓡ ꓪ꓿ ꓮ-ꓐ-ꓡ-ꓦ ꓔꓯ ꓖꓳ ꓡꓱ ꓠꓬ ꓮ-ꓐ-ꓡ-ꓦ ꓕꓲ ꓜꓶꓻ ꓡꓱꓸꓼ ꓗꓪ ꓠꓬ ꓞꓳ ꓐꓳ ꓞꓳ ꓬꓲꓼ ꓗꓳꓸ ꓪ ꓡꓰ ꓓꓴ ꓟ ꓥ ꓪ꓿ ꓪꓴ-ꓢ ꓠꓴ ꓥꓪ ꓔꓯ ꓛꓴꓽ ꓙꓳ ꓢꓴ ꓡꓯꓼ ꓒꓯꓹ ꓗꓪ ꓐꓰ ꓧꓪꓸ ꓡꓰ ꓝꓲˍ ꓠꓬꓲ ꓥꓪ ꓟꓶˍ ꓟ ꓗꓪ ꓐꓰ ꓞꓲ ꓐꓱ ꓕꓲ ꓐꓱ ꓠꓴ ꓔꓯ ꓡꓲꓸ ꓖꓶˍ ꓥꓳ꓿ ꓖꓳ ꓕꓯ ꓟꓶꓽ ꓚꓵ ꓫꓵꓸ ꓔꓶ ꓠꓲ ꓮꓸ ꓐꓽ ꓡ ꓔꓯ ꓶꓼ ꓥꓳ ꓙꓱꓽ ꓗ ꓠꓬꓲꓸ ꓟꓲ ꓣꓳ ꓗꓳ ꓡꓳ ꓗꓪ ꓥ ꓟꓲ ꓕꓱ ꓡꓱ ꓥ ꓪ꓿ ꓕꓱ ꓟ ꓠꓬ ꓪꓴ-ꓢ ꓔꓯ ꓫꓸ ꓟꓴˍ ꓟ ꓗꓸ ꓚꓵ ꓥꓪ ꓢꓯꓼ ꓗꓪ ꓐꓰ ꓟꓽ ꓪˍ ꓟ꓾ ꓥꓪ ꓢꓯꓼ ꓗꓪ ꓐꓰ ꓟꓽ ꓥ꓾ ꓠꓴ ꓡꓰ ꓢꓯꓼ ꓧꓳꓽ ꓖꓶ ꓡ ꓟ ꓑꓶꓸ ꓓꓴ꓾ ꓠꓴ ꓶꓼ ꓤ ꓫꓱꓹ ꓤ ꓧꓳꓽ ꓖꓶˍ ꓟ ꓑꓶꓸ ꓓꓴ ꓥ ꓪˍ ꓥ ꓐꓯ ꓢꓲ ꓠꓲ ꓕꓱ ꓡꓱ ꓐꓯˍ ꓟ ꓬꓲ ꓟꓸ ꓟꓲ ꓜꓯꓻ ꓪꓴꓸ ꓫ ꓐꓷ꓿ ꓮꓽ ꓠꓱ ꓗꓪˍ ꓟꓲ ꓕꓱ ꓡꓱ ꓥꓳ꓾ ꓠꓬꓲꓸ ꓟꓲˍ ꓟꓲ ꓕꓱ ꓡꓱ ꓥꓳ꓿ ꓥ ꓪ ꓫꓸ ꓟꓴˍ ꓟ ꓗꓸ ꓚꓵ ꓓꓽ ꓟ ꓛꓳꓽ ꓟ ꓕꓲ ꓟ ꓡꓯꓼ ꓫꓴ ꓔꓲ ꓖꓶˍ ꓡꓳ꓿ 1 ꓢ-ꓟꓴ-ꓬꓲ 1 ꓕꓱ 24 ꓝꓲꓸ ꓗꓪ ꓮꓸ ꓠꓬꓲꓽ ꓑꓸ ꓢ ꓘꓳꓼ ꓙꓳˍ ꓟ ꓕꓲ ꓧꓹ ꓢꓲ ꓖꓰ ꓢꓲ ꓠꓲ ꓔꓲ ꓒ ꓬꓲ-ꓡꓯꓼ ꓔꓬ ꓗꓪ ꓢ-ꓟꓴ-ꓬꓲ ꓔꓯ ꓖꓳ ꓗꓪ ꓔꓲ ꓪ꓾ ꓖꓳ ꓗꓪ ꓧꓳꓽ ꓙꓰ ꓪ꓿ ꓛꓱꓼ ꓡꓱꓼ ꓙꓵꓻ ꓕꓲ ꓙꓵꓻ ꓡꓵ ꓫꓪ ꓧꓶꓽ ꓕꓲ ꓵꓹ ꓩ ꓔꓯꓹ ꓢꓲ ꓙꓰ ꓗꓷꓳ ꓐꓰ ꓢꓷ ꓪ ꓓꓻˍ ꓡꓳ꓿ ꓫꓸ ꓟꓴˍ ꓟ ꓙꓳˍ ꓕꓯ ꓧ-ꓠ ꓔꓯ ꓔꓲ ꓒ ꓬꓲ-ꓡꓯꓼ ꓠꓲ ꓶꓼ ꓥꓳꓽ ꓙꓱꓽ ꓖꓶ꓿ ꓠꓴ ꓪꓽ ꓜꓽ ꓪꓴꓽ ꓕꓱ ꓟ ꓪꓴ-ꓢ ꓔꓯ ꓕꓱ ꓡꓱ ꓡꓯꓼ ꓙꓱ ꓡ ꓫꓸ ꓟꓴ ꓠꓲꓹ ꓕꓱ ꓡꓱ ꓙꓳ ꓗꓴˍ ꓠꓬꓲ ꓮ ꓟꓶ ꓥ ꓟꓲ ꓜꓽ ꓟꓬꓽ ꓠꓱ ꓟꓬꓽ ꓡ ꓝꓲ ꓐꓯ ꓕꓯ ꓜꓽ ꓢ ꓣꓳ ꓮꓸ ꓟꓲꓽ ꓠꓬꓲꓽ ꓣꓳ ꓝꓮꓲ ꓦꓵꓻ ꓓꓳ ꓡ ꓡꓺꓳ ꓙꓳ꓿ ꓞꓳ ꓡꓱꓽ ꓟ ꓟ ꓔꓯ ꓕꓱ ꓡꓱ ꓒꓬꓱꓼ ꓡ꓿ ꓫꓸ ꓟꓴ ꓐꓯˍ ꓟ ꓠꓽ ꓠꓲ ꓮ ꓟꓶ ꓖꓶ ꓶꓼ ꓤ ꓫꓱꓹ ꓤ ꓟ ꓡ ꓠꓹ ꓟ ꓬꓲ ꓗ ꓘꓶꓽ ꓟ ꓒꓴ ꓤ ꓟ ꓕꓲ ꓫꓵꓽ ꓥ ꓪ꓿ ꓖꓳ ꓡꓱ ꓠꓬꓲ ꓫꓸ ꓟꓴ ꓐꓯˍ ꓟ ꓕꓱ ꓟ ꓠꓽ ꓮꓽ ꓘꓶꓹ ꓣꓳ ꓚꓲˍ ꓟ ꓥ ꓢꓲ ꓕꓲ ꓫꓵꓽ ꓕꓲ ꓫꓵꓽ ꓠꓬꓲꓸ ꓟꓲ ꓣꓳ ꓞꓳ ꓤ ꓟꓲ ꓖꓳ ꓡꓱ ꓥꓳ꓿ ꓣꓳ ꓮꓽ ꓘꓶꓹ ꓣꓱꓽ ꓬꓯꓼˍ ꓟ ꓗꓪ ꓬꓰ ꓙ ꓡ ꓝꓲ ꓠꓲꓹ ꓫꓸ ꓕꓽ ꓣꓳ ꓦꓲ ꓗꓪ ꓢꓲꓽ ꓒ ꓢꓲꓽ ꓟ ꓠꓲ ꓣꓳ ꓔꓯ ꓟꓽ ꓓ ꓟꓽ ꓢ ꓮꓽ ꓘꓶꓸ ꓒꓵꓹ ꓫꓵꓽ ꓥ ꓠꓬ ꓫꓵꓽ ꓪꓴꓻ ꓕꓲ ꓚꓱꓹ ꓕꓱ ꓙ ꓡ ꓝꓲ ꓠꓲꓹ ꓫꓸ ꓕꓽ ꓢꓲꓽ ꓒ ꓢꓲꓽ ꓟ ꓟꓲꓽ ꓙꓬ ꓗꓪ ꓕꓲ ꓫꓵꓽ ꓤ ꓔꓯꓹ ꓝꓲ ꓠꓲ ꓢꓲꓽ ꓒꓽ ꓠꓴ ꓔꓯ ꓘꓶꓻ ꓫꓸ ꓟꓳ ꓪ꓿ ꓥ ꓫꓵꓽ ꓪꓴꓻ ꓕꓱ ꓡꓰ ꓙꓳˍ ꓥ ꓖꓳ ꓡꓱ ꓙꓳˍ ꓥ ꓐꓯ ꓟꓸ ꓖꓶ ꓕꓯ ꓬꓲ ꓥ ꓟꓲ ꓡꓯꓼ ꓫꓴ ꓔꓯꓹ ꓖꓶˍ ꓬꓰˍ ꓟ ꓑꓶꓸ ꓓꓴ ꓟ ꓔꓯ ꓣꓳ ꓔꓯ ꓥ ꓟꓲ ꓠꓲꓹ ꓟ ꓗꓪ ꓚꓵꓸ ꓔ ꓢꓲ ꓠꓲ ꓔꓱꓹ ꓣꓳ ꓟ ꓡ ꓕꓯ ꓟꓲ ꓢ ꓥ ꓔꓯ ꓡꓯꓼ ꓫꓴ ꓖꓶ ꓡ ꓢꓴ ꓟ ꓔꓲ ꓣꓳ ꓟ ꓔꓲ ꓥꓳ ꓐꓯ ꓢꓲ ꓠꓲ ꓣꓳ ꓘꓶꓽ ꓔꓯˍ ꓟꓲ ꓬꓲ ꓠ ꓠꓹ ꓣꓳ ꓔꓯˍ ꓟꓲ ꓬꓲ ꓠꓲ ꓕꓱ ꓡꓱ ꓕꓱ ꓙ ꓠꓲꓹ ꓫꓵˍ ꓟ ꓠꓲꓹ ꓟ ꓙꓳˍ ꓓꓴ ꓟ ꓥꓳ ꓟ ꓥ꓿ ꓖꓳ ꓟ ꓡꓰ ꓐꓰ ꓪꓴ-ꓢ ꓥ ꓟꓲ ꓫꓸ ꓟꓴˍ ꓟ ꓔꓲ ꓓꓴ ꓡꓯꓼ ꓫꓴ ꓧ ꓠ ꓮꓸ ꓠꓬꓲ ꓑꓸ ꓔꓲ ꓬꓰˍ ꓟ ꓡꓰ ꓐꓰ ꓫꓸ ꓟꓴ ꓑꓶꓸ ꓓꓴ ꓔꓲ ꓬꓰ ꓕꓯ ꓧ ꓠ ꓬꓲ ꓣꓱꓽ ꓬꓯꓼˍ ꓟ ꓗꓪ ꓪꓴ-ꓢ ꓡꓰ ꓶꓼ ꓙꓳ ꓫꓱꓹ ꓙꓳ ꓝꓲ ꓢꓲ ꓟꓲ ꓓꓳꓽ ꓙꓳˍ ꓟ ꓒꓬꓱꓼ ꓡ ꓝꓲꓳ꓾ ꓤ ꓟꓬꓽ ꓠꓱ ꓟꓬꓽ ꓡ ꓝꓲꓳ ꓐꓰ ꓢꓷ ꓪ ꓓꓻˍ ꓡꓳ꓿ ꓬꓲ ꓟꓶ ꓕꓲ ꓘꓶꓽ ꓗꓪ ꓫꓵꓽ ꓟ ꓕꓲ ꓟ ꓫꓸ ꓟꓴˍ ꓟ ꓗꓸ ꓚꓵ ꓓꓽ ꓟ ꓫꓵꓽ ꓟ ꓕꓲ ꓟ ꓠꓬ ꓫꓱꓸ ꓖꓶ ꓓꓳꓹ ꓟꓴˍ ꓟ ꓥ ꓡꓳ꓿ ꓫꓱꓸ ꓖꓶ ꓓꓳꓹ ꓟꓴˍ ꓟ ꓮ ꓡꓲꓳ ꓐꓯ ꓠꓬ ꓡꓴꓽ ꓘꓹ 2 ꓕꓱ 20 ꓝꓲꓸ ꓗꓪ꓾ ꓡꓴꓽ ꓘꓹ ꓕꓳ ꓶ 2 ꓕꓱ 20 ꓝꓲꓸ꓾ 2 ꓕꓱ 20 ꓝꓲꓸ ꓕꓯ ꓗꓪ ꓕꓱ ꓡꓱ ꓐꓳ ꓔ ꓡꓳ꓿ ꓮ ꓣꓳ ꓡꓳꓸ ꓢꓴ ꓐꓴ ꓠꓬ ꓬꓲ ꓪꓽ ꓔꓯ ꓐꓯ ꓖꓶ ꓡ ꓟ ꓡꓰ ꓐꓰ ꓬꓲ ꓪꓽ ꓑ ꓙꓽ ꓗꓷ ꓢꓲ ꓟꓳꓻ ꓗꓷ ꓟ ꓮꓽ ꓙꓵ ꓑꓶꓸ ꓓꓴ ꓬꓲ ꓪꓽ ꓠꓬ ꓪꓴ-ꓢ ꓔꓯ ꓟꓬꓱ ꓓꓳꓽ ꓖꓶ ꓠꓬꓲ ꓫꓱꓸ ꓖꓶ ꓠꓬꓲˍ ꓐꓰ ꓬꓲꓼ ꓙꓰˍ ꓡꓳ꓿ ꓮ ꓠꓯꓼ ꓟꓴꓽ ꓗꓪ ꓝꓲ ꓓꓴ ꓡꓰ ꓟꓸ ꓖꓶ ꓡ ꓕꓯ ꓮ ꓣꓳ ꓡꓳꓸ ꓔꓬ ꓟ ꓗꓪ ꓠꓬꓲꓸ ꓠꓬꓲ ꓓ-ꓪꓵ ꓡꓳ ꓒꓱ ꓗꓪ ꓠꓬ ꓠꓴ ꓪꓽ ꓐꓱ ꓶ ꓚꓱꓹ ꓢꓲ ꓒꓽ ꓕꓲ ꓣꓳ ꓦꓵꓻ ꓡ ꓪ꓿ ꓖꓳ ꓟ ꓢꓷꓸ ꓡꓰ ꓓꓴ ꓗꓸ ꓚꓵ ꓠꓬ ꓡꓳ ꓕꓴ ꓗꓪ ꓫꓵꓸ ꓔ ꓟ ꓞꓳ ꓫꓵꓽ ꓤ ꓖꓳ ꓟ ꓠꓴ ꓪꓽ ꓐꓱ ꓶ ꓚꓱꓹ ꓢꓲ ꓒꓽ ꓥꓳ ꓐꓰ ꓟꓸ ꓩꓴ ꓡ ꓕꓯ ꓮ ꓣꓳ ꓡꓳꓸ ꓒ ꓐꓴ ꓠꓬ ꓥ ꓡꓯ ꓙꓰ ꓠꓬꓲ ꓡꓯ ꓚꓵ ꓚꓵ ꓥ ꓟꓽ ꓥ ꓡꓳꓸ ꓠꓬꓲ ꓙꓰ ꓡꓯ ꓐꓯ ꓕꓯ ꓙꓲ ꓙꓲ ꓑꓱꓼ ꓡꓱꓸ ꓦꓱꓽ ꓗꓪ ꓡꓳ ꓕꓴ ꓗꓪ ꓫꓵꓸ ꓔ ꓟ ꓞꓳ ꓫꓵꓽ ꓤ ꓔꓯ ꓟꓳꓸ ꓡꓰ ꓪ꓿ ꓮ ꓠꓽ ꓕꓲ ꓑꓹ ꓔꓯ ꓟꓴꓽ ꓗꓪ ꓝꓲ ꓓꓴ ꓡꓰ ꓟꓸ ꓖꓶ ꓡ ꓟ ꓥꓪ ꓠꓴꓽ ꓐꓱ ꓶ ꓚꓱꓹ ꓙ ꓢꓴ ꓚꓱꓹ ꓢꓲ ꓒꓽ ꓪꓴ-ꓢ ꓤ ꓔꓲ ꓟꓲ-ꓢ-ꓬ ꓦꓵꓻ ꓡ ꓐꓴ ꓫꓸ ꓟꓴ ꓟꓽ ꓐꓯ ꓢꓲ ꓠꓲ ꓮ ꓣꓳ ꓡꓳꓸ ꓢꓴ ꓐꓴ ꓠꓬ ꓡꓽ ꓬꓰ ꓕꓽ ꓪꓴ-ꓢ ꓔꓯ ꓫꓱꓸ ꓖꓶ ꓟꓬꓱ ꓓꓳꓽ ꓖꓶ ꓟꓴꓽ ꓖꓪꓽ ꓖꓪ ꓠꓬꓲ ꓗꓹ ꓛꓲ ꓠꓬꓲ ꓬꓲꓼ ꓢꓲ ꓠꓲ ꓬꓲ ꓪꓽ ꓮ ꓣꓳ ꓡꓳꓸ ꓖꓴ ꓗꓪ ꓡꓽ ꓬꓰ ꓥ ꓕꓱ ꓡꓱ ꓐꓯꓳ꓿ ꓖꓳ ꓡꓱ ꓥ ꓟ ꓑꓶꓸ ꓓꓴ ꓠꓬꓲꓸ ꓟꓲ ꓫꓸ ꓟꓴˍ ꓟ ꓗꓸ ꓚꓵ ꓠꓬ ꓪꓴ-ꓢ ꓔꓯ ꓫꓱꓸ ꓖꓶˍ ꓟ ꓬꓲ ꓔꓯ ꓫꓱꓸ ꓖꓶ ꓟꓷꓽ ꓠꓷꓹ ꓗꓪ ꓐꓰ ꓢꓯꓼ ꓢ ꓢꓯꓼ ꓡꓰ ꓖꓪ ꓟ ꓟꓶ ꓫꓵꓽ ꓟꓶ ꓙꓲꓽ ꓗꓪ ꓐꓰ ꓖꓪ ꓟ ꓕꓱ ꓟ ꓥ꓿ ꓪꓴ-ꓢ ꓔꓯ ꓫꓱꓸ ꓖꓶˍ ꓟ ꓠꓬ ꓫꓸ ꓟꓴ ꓟ ꓠꓴ ꓪꓴꓸ ꓠꓬꓲ ꓥꓪ ꓠꓴꓽ ꓢꓯꓸ ꓔꓬ ꓡꓳ꓾ ꓠꓴ ꓪꓴꓸ ꓠꓬꓲ ꓥ ꓠꓴꓽ ꓙꓳ ꓔꓬ ꓡꓳ꓾ ꓜꓽ ꓪ ꓓꓳ ꓪ ꓡꓳ꓾ ꓕꓲ ꓠꓬꓲ ꓡꓰ ꓕꓲ ꓠꓬꓲ ꓟꓽ ꓠ ꓟꓽ ꓒꓬꓽ ꓔꓬ ꓪ ꓠꓬꓲ ꓪꓴ-ꓢ ꓠꓴ ꓔꓯ ꓫꓸ ꓟꓴ ꓟ ꓐꓯˍ ꓟ ꓳꓸ ꓟ ꓠꓬ ꓫꓸ ꓟꓴ ꓟ ꓗꓸ ꓚꓵ ꓠꓬ ꓬꓲ ꓔꓯ ꓫꓱꓸ ꓖꓶˍ ꓟ ꓬꓲ-ꓢ-ꓬ 43 ꓕꓱ 21 ꓝꓲꓸ ꓗꓪ ꓥꓪ ꓑ ꓫꓬꓼ ꓐꓴ ꓠꓬ ꓥꓪ ꓔꓯ ꓫꓱꓸ ꓖꓶ ꓡ ꓠꓹ ꓟ ꓥꓪ ꓚꓲ ꓛꓬ ꓐꓱ ꓶ ꓚꓰꓼ ꓔ ꓟ ꓥ ꓐꓰ ꓬꓲ-ꓢꓷ-ꓡꓰ ꓐꓴ ꓔꓯ ꓕꓱ ꓡꓱ ꓐꓯˍ꓿ ꓬꓲ-ꓢꓷ-ꓡꓰ ꓐꓴ ꓦ ꓡꓱˍ ꓟ ꓟꓲ ꓪꓴ-ꓢ ꓖꓳ ꓟ ꓥꓳ꓿ ꓮ ꓟꓶ ꓣꓳ ꓦ ꓡꓱˍ ꓟ ꓟꓲ ꓪꓴ-ꓢ ꓖꓳ ꓕꓲ ꓣꓳ ꓥꓳ꓿ ꓖꓳ ꓡꓱ ꓠꓬꓲ ꓣꓳ ꓔꓯˍ ꓟꓲ ꓬꓲ ꓔꓯ ꓫꓱꓸ ꓖꓶ ꓡ ꓠꓹ ꓟ ꓬꓲ ꓔꓯ ꓟꓬꓱ ꓓꓳꓽ ꓖꓶ ꓠꓹ ꓟ ꓚꓰꓼ ꓔ ꓓꓴ ꓟ ꓥ ꓟ ꓐꓰ ꓕꓲ ꓡꓰ ꓤ ꓡꓯꓸ ꓟꓶ ꓡꓯꓸ ꓐꓴ ꓮ ꓡꓲ ꓕꓲ ꓣꓳ ꓥ ꓟꓲ ꓕꓱ ꓗꓪ ꓫꓱꓸ ꓖꓶˍ ꓕꓯ ꓥ ꓫꓱꓸ ꓖꓶˍ ꓟ ꓔꓯ ꓟꓲ ꓓꓳꓽˍ ꓡꓰ ꓐꓰ ꓥ ꓮꓽ ꓘꓶꓸ ꓓꓻˍ ꓟ ꓔꓯ ꓟꓳꓻ ꓡꓰ ꓝꓲ ꓪꓴꓸ ꓡꓰ ꓓꓵꓽ ꓙꓽ ꓢꓲ ꓥꓳ ꓐꓯ ꓕꓽ ꓗꓹ ꓪꓴꓸ ꓟ ꓟꓽ ꓥ꓿ ꓮ ꓡꓲ ꓶ ꓣꓳ ꓠꓽ ꓬꓲ ꓛꓲ ꓕꓲ ꓗꓶꓸ ꓡꓰ ꓡꓯꓼ ꓫꓴ ꓟꓽ ꓒꓲꓼ ꓬꓰ ꓟ ꓑꓶꓸ ꓓꓴ ꓥꓪ ꓔꓯ ꓪꓴ-ꓢ ꓡꓰ ꓢꓯꓸ ꓔꓬ ꓝꓸ ꓠꓬꓲ ꓪꓴ-ꓢ ꓔꓯ ꓫꓸ ꓟꓴ ꓑꓶꓸ ꓓꓴ ꓬꓲ ꓔꓯ ꓫꓸ ꓟꓴ ꓟ ꓫꓱꓸ ꓖꓶˍ ꓟ ꓔꓲ ꓓꓴ ꓔꓬ ꓥꓳ ꓐꓯ ꓢꓲ ꓠꓲꓹ ꓟ ꓠꓯꓸꓼ ꓗꓪ ꓕꓱ ꓡꓱ ꓓꓵꓽ ꓙꓽ ꓢꓲ ꓫꓱꓸ ꓖꓶ ꓪ ꓡꓰ ꓝꓲ꓿ ꓖꓳ ꓕꓯ ꓠꓬ ꓪꓴ-ꓢ ꓟꓲꓽ ꓙꓬ ꓗꓪ ꓮꓸ ꓓꓲꓽ ꓒꓵꓽˍ ꓟ ꓥ ꓪ꓿ ꓖꓳ ꓡꓱ ꓠꓬꓲ ꓠꓬꓲꓸ ꓟꓲ ꓣꓳ ꓙꓻ ꓡꓯꓽ ꓘꓳ ꓗꓷ ꓟ ꓠꓬ ꓫꓸ ꓟꓴ ꓟ ꓗꓸ ꓚꓵ ꓓꓽ ꓟ ꓫꓵꓽ ꓘꓶꓽ ꓗꓪ ꓛꓲ ꓣꓳ ꓙꓻ ꓡꓯꓽ ꓘꓳ ꓗꓷ ꓪ꓿ ꓮ ꓡꓲ ꓕꓲ ꓘꓶꓽ ꓔꓯ ꓥ ꓟꓲ ꓡꓯꓼ ꓫꓵ ꓙꓽ ꓜꓲꓼ ꓡꓰ ꓢꓲ ꓟꓲ ꓡꓰ ꓥ ꓟꓲ ꓢꓲꓽ ꓫꓬ ꓟ ꓡꓰ ꓠꓴ ꓪꓽ ꓔꓯ ꓟꓲꓹ ꓖꓶ ꓡ ꓝꓲ꓿ ꓟꓸ ꓟꓲ ꓟꓽ ꓟꓲ ꓡꓲ ꓠꓹ ꓟ ꓕꓲ ꓗꓪ ꓙꓳ ꓕꓲ ꓙꓳ ꓪꓽ ꓘꓴ ꓩꓴ ꓡ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓳ꓾ ꓠꓴ ꓔꓯ ꓠꓬ ꓮ ꓡꓲ ꓫꓸ ꓟꓴ ꓐꓯ ꓥ ꓟꓲ ꓫꓸ ꓟꓴ ꓟꓲ ꓐꓯ ꓖꓴ ꓟꓽ ꓓ꓿ ꓮꓽ ꓠꓱ ꓢꓶ ꓡ ꓩꓶ ꓐꓴ ꓠꓬ ꓓꓴ ꓡꓯꓼ ꓛꓳꓽ ꓐꓽ ꓙꓳ ꓢꓲ ꓠꓬꓲꓽ ꓐꓽ ꓒꓬꓱꓽ ꓟꓬ ꓑꓲꓸ ꓠꓬꓲꓽ ꓐꓽ ꓛꓲ ꓒꓯꓹ ꓑꓲ ꓢꓲ ꓠꓲ ꓫꓸ ꓟꓴ ꓢꓲ ꓠꓲ ꓠꓴ ꓔꓯ ꓫꓱꓸ ꓖꓶˍ ꓟ ꓚꓳ ꓡꓳ ꓤ ꓚꓳ ꓡꓳ ꓮ ꓕꓯ ꓥ ꓟꓲ ꓟꓽ ꓠꓽ ꓠ ꓫꓱꓸ ꓖꓶˍ ꓡꓳ꓿ ꓥꓪ ꓠꓴꓽ ꓐꓱ ꓶ ꓠꓬ ꓜꓽ ꓓꓴ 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 ꓖꓶ ꓡ ꓟ ꓡꓰ ꓟꓽ ꓞꓲ꓾ ꓢꓯꓸ ꓔꓬ ꓝꓲˍ ꓟ ꓡꓰ ꓟꓽ ꓞꓲ꓾ ꓜꓽ ꓔꓲꓸ ꓬꓰ-ꓢꓴ ꓢꓯꓼ ꓟꓬ ꓖꓶ ꓡ ꓢꓲ ꓛꓬꓼ ꓟꓵˍ ꓔꓳꓸ ꓗꓪ ꓐꓰ ꓚꓬꓴ ꓙ ꓡ ꓟ ꓑꓶꓸ ꓓꓴ ꓥꓪ ꓠꓴꓽ ꓠꓬ ꓪꓻ ꓜꓲ ꓫꓱꓸ ꓖꓶ ꓙꓲꓽ ꓙꓳˍ ꓟ ꓥ ꓐꓷ꓾ ꓫꓸ ꓟꓴ ꓐꓯ ꓙꓲꓽ ꓙꓳˍ ꓟ ꓥ ꓐꓷ꓿ ꓖꓳ ꓡꓱ ꓠꓬꓲ ꓠꓬꓲꓸ ꓟꓲ ꓫꓸ ꓟꓴˍ ꓟ ꓗꓸ ꓚꓵ ꓫꓵꓽ ꓘꓶꓽ ꓗꓪ ꓥꓪ ꓠꓴꓽ ꓙꓻ ꓡꓯꓽ ꓘꓳ ꓗꓸ ꓕꓯ ꓮ ꓡꓲ ꓕꓲ ꓘꓶꓽˍ ꓟꓲ ꓥꓪ ꓠꓴꓽ ꓐꓱ ꓶ ꓠꓲꓹ ꓟ ꓠꓯꓸꓼ ꓗꓪ ꓗꓶ ꓔ ꓢꓲ ꓠꓲ ꓠꓴ ꓠꓴˍ ꓟ ꓡꓰ ꓐꓰ ꓠꓴ ꓔꓯ ꓟꓬꓱ ꓓꓳꓽ ꓖꓶ ꓠꓬꓲ꓾ ꓠꓴ ꓕꓵꓼ ꓪ ꓔꓯ ꓛꓳ ꓠꓬꓲ꓾ ꓠꓴ ꓗꓸ ꓠꓯꓸꓼ ꓖꓼ ꓠꓬꓲ꓾ ꓠꓴ ꓔꓯ ꓫꓸ ꓟꓴˍ ꓟ ꓑꓶꓸ ꓓꓴ ꓠꓴ ꓔꓯ ꓫꓱꓸ ꓖꓶ ꓪꓴꓸ ꓓꓵ ꓕꓵꓼ ꓐ ꓡ ꓝꓲ꓿ ꓥꓪ ꓠꓴꓽ ꓫꓸ ꓟꓴˍ ꓟ ꓑꓮꓲ ꓕꓱ ꓟ ꓗꓪ ꓜꓲꓼ ꓡ ꓢꓴ ꓮ ꓡꓲ ꓕꓲ ꓣꓳ ꓔꓯ ꓥ ꓟꓲ ꓧꓪꓽ ꓗꓳꓸ ꓓꓵꓽ ꓗꓪ ꓦ ꓗꓪ ꓕꓲ ꓡꓲꓸ ꓐꓰ ꓶꓼ ꓙꓳ ꓫꓱꓸ ꓙꓳ ꓝꓲ ꓡꓯ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿